ꓥ ꓡꓳ꓿ ꓕꓲ ꓫꓵ ꓣꓳ ꓧꓪ ꓒꓴ ꓟꓵ ꓗꓪ ꓥꓳ ꓐꓯ ꓠꓲ ꓕꓱ ꓟ ꓔꓯ Vacation Bible School ꓐꓱ ꓫꓵ꓿ ꓪꓰ-ꓗꓷ-ꓫꓲ ꓐꓯ ꓕꓽ ꓢꓷꓸ ꓔ ꓥꓳ ꓡꓰ꓿ ꓔꓯ ꓪꓴꓽ ꓧꓶ ꓠꓽ ꓝꓲ꓿ ꓪꓴꓸ ꓡꓰ ꓠꓬꓲ Holiday Bible School ꓐꓯ ꓟ ꓧꓪ ꓒꓴ ꓟꓵ ꓮꓽ ꓘꓶꓸ ꓟꓽ ꓐꓯ ꓞꓳ ꓣꓳ ꓚ ꓠꓽ ꓠꓲ ꓙꓳ꓿ ꓧꓪ ꓒꓴ ꓔꓯ ꓔꓯ ꓖꓶ ꓣꓳ ꓠꓲ ꓔꓯ ꓮꓽ ꓔꓲ ꓟꓸ ꓠ ꓔ ꓛꓲ ꓥ꓿ ꓔꓯ ꓡꓰ ꓬꓲ ꓕꓽ ꓘꓶꓸ ꓙꓲ ꓥ ꓐꓯ ꓓꓴ ꓟ꓿ Songkran Bible Camp. Very good. ꓘꓯꓸ ꓐꓯ ꓗꓷ ꓠꓲ ꓟꓯꓼ ꓬꓰ ꓟ ꓫꓱ ꓫꓱ ꓔ ꓥ ꓮ ꓠ ꓙꓴ ꓙꓴ ꓔ ꓟ ꓙꓲ-ꓢꓴ ꓟꓯꓼ ꓤ ꓠꓴ ꓪ ꓟ ꓪꓴꓸ ꓗꓪ ꓒ ꓔꓬ ꓛꓲ ꓡꓳ ꓡꓰ ꓥꓳ꓿ ꓮ ꓘꓶ ꓫꓸ ꓟꓳ ꓠꓲꓹ ꓟꓲ ꓥ ꓟꓬ ꓙꓲ-ꓢꓴ ꓬꓲ ꓙꓲ ꓕꓲ ꓟ ꓣꓳ ꓢꓲ ꓠꓬꓲ ꓕꓲ ꓗꓪ ꓕꓲ ꓡꓰ ꓛꓲ ꓡ ꓠꓬꓲ ꓮ ꓘꓶ ꓫꓸ ꓟꓳ ꓟꓳ ꓡꓳ ꓗꓳ ꓑꓳ ꓠꓽ ꓠꓲ ꓪꓽ ꓘꓴ ꓙꓲ ꓮ ꓘꓶ ꓙꓳ ꓐꓷˍ ꓟ ꓥ꓿ ꓪꓴꓸ ꓡꓰ ꓖꓶ ꓕꓲ ꓑ ꓕꓲ ꓑ ꓕꓲ ꓟ ꓠꓽ ꓡꓰ ꓐ ꓔꓯ ꓗꓷ ꓛꓳ ꓢ ꓮ ꓘꓶ ꓟꓽ ꓟꓶ ꓫꓵ ꓕꓲ ꓕꓲ ꓑ ꓕꓲ ꓑ ꓠꓽ ꓓꓴ ꓬꓰ ꓡꓯ꓿ ꓠꓲꓹ ꓟꓲ ꓣꓳ ꓔꓯ ꓗꓪ ꓢꓴ ꓙ ꓡꓯꓽ ꓘꓳ ꓠꓲꓹ ꓫꓵˍ ꓟ ꓠꓽ ꓠꓲ ꓕꓲ ꓫꓵ ꓕꓲ ꓫꓵ ꓟꓸ ꓟꓲ ꓬꓲ ꓞꓲ ꓬꓲ ꓞꓲ ꓫꓵ ꓬꓲ ꓞꓲ ꓫꓵ ꓬꓲ ꓢꓲ ꓗꓷ ꓥꓪ ꓮꓽ ꓟꓯꓹ ꓫꓵ ꓓꓴꓽ ꓙ ꓠꓬꓲ ꓕꓽ ꓮ ꓐꓶ ꓟꓶꓼ ꓘꓶꓼ ꓔꓯ ꓢꓲ ꓕꓲ ꓫꓵ ꓥꓳ ꓠꓬꓲ ꓫꓵ ꓕꓲ ꓫꓵ ꓟꓸ ꓟꓲ ꓬꓲ ꓧꓶꓹ ꓚ ꓟ ꓖꓶ ꓥꓪ ꓚꓲ ꓛꓬ ꓖꓶ ꓦꓲ ꓘꓴꓽ ꓗꓪ ꓟꓳ ꓠꓯ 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 ꓕꓽ ꓘꓪ-ꓬꓯ ꓕꓯ ꓢꓲ ꓡꓲ ꓟ ꓬꓲ ꓙꓵ ꓪꓽ ꓘꓴ ꓜꓲꓼ ꓓꓴ ꓥ ꓣꓱꓽ ꓚꓲ ꓛꓬ ꓢꓲ ꓫꓬ ꓔꓳ ꓣꓱꓽ ꓙꓲ ꓗꓪ ꓐꓰ ꓥꓪ ꓟ ꓔꓯ ꓧꓪ ꓟꓶ ꓕꓯ ꓠꓲ ꓮꓸ ꓫꓵ ꓕꓲ ꓟ ꓔꓯ ꓡꓯꓼ ꓫꓵ ꓓꓴꓽ ꓙꓽ ꓙꓰ ꓔꓬ ꓐꓯ ꓕꓽ ꓙꓵꓻ ꓫꓬꓻ ꓟ ꓚꓬꓹ ꓖꓶˍ ꓡꓳ ꓐꓯ ꓓꓴ ꓟ ꓬꓲ ꓧꓶꓹ ꓚ ꓙꓵꓻ ꓫꓬꓻ ꓟ ꓮꓸ ꓫꓵ ꓥ꓾ ꓔꓱꓹ ꓜꓳꓽˍ ꓟ ꓮꓸ ꓫꓵ ꓥ꓿ ꓮꓽ ꓟꓯꓹ ꓫꓵ ꓙꓳˍ ꓡꓰ꓾ righteous ꓐꓯ ꓕꓯ ꓧꓪꓽ ꓒꓴ ꓥꓳꓽ ꓗꓪ ꓪꓴꓸ ꓡꓰ ꓕꓲ ꓘꓶꓽ ꓙꓳˍ꓿ ꓪꓴꓸ ꓡꓰ ꓠꓬꓲ ꓪꓴꓸ ꓟ ꓔꓯ ꓕꓲ ꓓꓵꓽ ꓙ ꓠꓬꓲ ꓠꓹ ꓟ ꓬꓲ ꓢꓲ ꓠꓬꓲ ꓢꓲ ꓫꓬ ꓕꓳ ꓶ ꓠꓬꓲ ꓫꓵꓽ ꓢ ꓫꓵꓽ ꓔ ꓠꓬꓲ ꓕꓱ ꓗꓪ ꓕꓲ ꓣꓳ ꓕꓲ ꓛꓬ ꓬꓲ ꓒꓳꓹ ꓠꓬꓲ ꓠꓬꓲ ꓒꓳꓹ ꓥꓳ ꓥ꓿ ꓪꓴꓸ ꓢꓲ ꓠꓬꓲ ꓪꓴꓸ ꓟ ꓕꓲ ꓣꓳ ꓕꓲ ꓛꓬ ꓣꓳ ꓕꓲ ꓫꓬ ꓕꓲ ꓟꓶ ꓠꓹ ꓟ ꓐꓱ ꓕꓲ ꓣꓳ ꓕꓲ ꓛꓬ ꓔꓬ ꓑꓶ ꓙ ꓟ ꓔꓯ ꓗꓳ ꓡꓰ ꓜꓲ ꓡ ꓓꓴ ꓟ ꓠꓲ ꓪꓴꓸ ꓡꓰ ꓡꓲ ꓪꓴꓽ ꓗ ꓡꓯ ꓐꓯ ꓓꓴ ꓟ ꓢꓲ ꓫꓬ ꓕꓳ ꓬꓲ ꓝꓲꓸ ꓟ ꓪꓴꓸ ꓗꓪ ꓙꓲꓽ ꓙꓳˍ ꓥꓳ꓿ ꓕꓱ ꓟ ꓠꓬ ꓬꓲ ꓚꓰ ꓬꓲ ꓪꓴꓸ ꓕꓳ ꓶ ꓗꓪ ꓐꓰ ꓣꓳ ꓮ ꓔꓯ ꓡꓱ ꓢꓳ ꓠꓬꓲ ꓓꓴ ꓬꓰ ꓡꓯ ꓥ꓿ ꓠꓲꓹ ꓟꓲ ꓠꓬ ꓮꓽ ꓢꓳ ꓐꓯˍ ꓡꓰ ꓪꓽ ꓘꓴ ꓝꓲꓸ ꓒ ꓕꓬ ꓛꓲ ꓡ ꓕꓯ ꓪꓴꓸ ꓠꓶꓸ ꓟ ꓮꓽ ꓘꓶꓸ ꓟꓽ ꓚꓳ ꓡ ꓥ ꓢꓷ ꓥ꓿ ꓪꓴꓸ ꓡꓰ ꓗꓷ ꓢꓯꓼ ꓖꓶ ꓓꓴ ꓮꓽ ꓔꓲꓸ ꓕꓱ ꓡꓱ ꓙꓳˍ ꓐꓯ ꓓꓴ ꓟ꓿ ꓳ ꓘꓰ ꓪꓴꓸ ꓟ ꓣꓴ ꓟꓶ ꓕꓯ ꓠꓲ ꓠꓲ ꓪꓴꓸ ꓡꓰ ꓬꓲ ꓓꓵ ꓗꓪ ꓛꓳ ꓮꓽ ꓙꓵ ꓙꓲ ꓗꓷ ꓟꓽ ꓗꓷ ꓦ ꓣꓳ ꓣꓱꓽ ꓬꓯꓼ ꓓꓴ ꓟꓽ ꓓꓰꓽ ꓗꓷ ꓦ ꓥꓳ ꓥ꓿ ꓠꓳ-ꓪ ꓚ ꓟꓲ ꓥꓳ ꓡꓰ ꓠꓳ-ꓪ ꓟꓸ ꓟꓲ ꓬꓲ ꓚ ꓐꓯ ꓠꓬ ꓠꓳ-ꓪ ꓠꓬ ꓥꓪ ꓕꓱ ꓗꓪ ꓛꓳ ꓡꓰ ꓙꓳ ꓠꓽ ꓙꓳ ꓪꓴꓸ ꓡꓰ ꓗꓷ ꓣꓳ ꓢꓳ ꓙ ꓡꓯꓽ ꓧꓪ ꓟ ꓠꓬ ꓛꓳ ꓕꓱ ꓗꓴ ꓝꓲ ꓗꓪ ꓐꓰ ꓗꓳ ꓑꓳ ꓥꓳ꓿ ꓳ ꓘꓰ ꓙꓵꓻ ꓫꓬ ꓟ ꓔꓱꓹ ꓜꓳꓽˍ ꓟ ꓕꓱ ꓟ ꓬꓲ ꓟꓸ ꓟꓲ ꓟ ꓡꓰ ꓕꓸ ꓠꓲ ꓠꓬꓲꓽ ꓫꓵꓽ ꓙꓳˍ ꓐꓯ ꓕꓽ ꓥꓪ ꓡ ꓢꓲ ꓠꓬꓲ ꓟꓸ ꓒ ꓢ ꓟꓳ ꓣꓳ ꓠꓴ ꓠꓽ ꓔꓱꓹ ꓜꓳꓽ ꓢꓴ ꓕꓲ ꓣꓳ ꓥꓳ꓾ ꓠꓴ ꓠꓽ ꓙꓵꓻ ꓫꓬ ꓢꓴ ꓥꓳ ꓐꓰ ꓥꓪ ꓐꓯ ꓥꓳ ꓐꓯ ꓠꓬ ꓬꓲ ꓮꓽ ꓘꓶꓸ ꓙꓲˍ ꓟ ꓕꓲ ꓫꓵꓽ ꓬꓰ ꓗꓷ ꓕꓯ ꓥꓪ ꓐꓯ ꓠꓸ ꓥꓳ ꓥ ꓟ ꓥ꓿ ꓟꓸ ꓟ ꓠꓯ ꓖꓶ ꓮꓽ ꓠꓯ ꓕꓲ ꓣꓳ ꓟ ꓠꓽ ꓔꓱꓹ ꓜꓳꓽ ꓫꓵꓽ ꓕꓲ ꓣꓳ ꓔꓬ ꓐꓷ ꓟ ꓐꓯ ꓢꓲ ꓟꓸ ꓟ ꓠꓯ ꓕꓲ ꓘꓶꓽ ꓐꓯ ꓖꓶ ꓐꓯ ꓙꓲˍ ꓥꓳ꓿ ꓮꓸ ꓫꓵ ꓑꓶꓸ ꓓꓴ ꓬꓲ ꓬꓰ ꓢꓲ ꓟ ꓕꓲ ꓑ ꓙꓽ ꓓꓵꓽ ꓙ ꓠꓬ ꓣꓳ ꓓꓵꓽ ꓙ ꓚꓱꓹ ꓔꓯ ꓢꓪꓽ ꓢꓲ ꓙꓵꓻ ꓫꓬ ꓔꓱꓹ ꓜꓳꓽ ꓮ ꓡꓲ ꓖꓶ ꓮ ꓡꓲ ꓟ ꓖꓶ ꓐꓯ ꓠꓯꓼ ꓟꓽ ꓙꓳ ꓠ ꓕꓲ ꓪꓴ-ꓢ ꓟꓲ ꓠꓲꓹ ꓒ ꓓꓴ ꓟ ꓞꓳ ꓤ ꓥ ꓟꓲ ꓠꓲꓹ ꓗꓪ ꓫꓵ ꓠꓬꓲ ꓓꓴ ꓟ ꓖꓳ ꓡꓱ ꓫꓵ ꓬꓲ ꓟꓸ ꓟꓲ ꓓꓳ ꓪ ꓡꓰ ꓔ ꓠꓴ ꓪꓽ ꓔꓯ ꓖ ꓡꓰ ꓔ ꓥ ꓢꓲ ꓓ-ꓠꓲ-ꓡꓲ ꓠꓽ ꓮꓽ ꓘꓶꓸ ꓔꓱꓹ ꓜꓳꓽ ꓫꓵꓽ ꓕꓲ ꓣꓳ ꓟ ꓐꓯ ꓕꓽ ꓓ-ꓠꓲ-ꓡꓲ ꓮꓽ ꓗ ꓛꓲ ꓫꓬ ꓠꓯ ꓟꓳ ꓖꓳ ꓡꓱ ꓟꓲ ꓣꓳ ꓕꓱ ꓡꓰ ꓐꓯ ꓕꓽ ꓮ ꓡꓲ ꓓꓵꓽ ꓙ ꓢꓲ ꓐꓯ ꓥꓳ꓿ ꓮꓸ ꓞꓳ ꓠꓴ ꓔꓯ ꓠꓽ ꓕꓱ ꓡꓱ ꓚꓬꓹ ꓜꓯꓼ ꓟ ꓠꓴ ꓠꓽ ꓔꓱꓹ ꓜꓳꓽ ꓢꓴ ꓕꓲ ꓣꓳ ꓕꓲ ꓥ ꓐꓯ ꓠꓲ ꓕꓱ ꓡꓱ ꓢꓪꓽ ꓦ ꓐꓯ ꓮꓸ ꓞꓳ ꓟꓲ ꓗꓹ ꓛꓲ ꓫꓬ ꓠꓯ ꓮꓸ ꓫꓵ ꓑꓶꓸ ꓓꓴ ꓙꓵꓻ ꓫꓵ ꓬꓲ ꓟꓲ ꓕꓲ ꓟ ꓣꓳ ꓔꓯ ꓖꓶ ꓡ ꓟ ꓑꓶꓸ ꓓꓴ ꓠꓬꓲ ꓫꓵ ꓕꓲ ꓫꓵ ꓣꓳ ꓠꓲꓹ ꓧꓪ ꓬꓲ ꓢꓲ ꓟꓲ ꓓꓳꓽ ꓧꓪ ꓠꓬꓲ ꓫꓵ ꓟ ꓥ꓿ ꓬꓲ ꓐꓽ ꓗꓪ ꓛꓳ ꓣꓳ ꓔꓯ ꓒꓵꓽˍ ꓟ ꓗꓪ ꓛꓳ ꓠꓲ ꓖꓶˍ ꓟ ꓒꓵꓽˍ ꓟ ꓐꓯ ꓘꓶ ꓒꓵꓽˍ ꓟ ꓠꓬ ꓢꓶꓽ ꓗꓪ ꓛꓳ ꓣꓳ ꓔꓯ ꓔꓱꓹ ꓠꓬꓲˍ ꓟ ꓑꓶꓸ ꓓꓴ ꓥꓳ ꓥ꓿ ꓖꓳ ꓡꓱ ꓠꓬꓲ ꓠꓬꓲꓽ ꓟ ꓙꓳˍ ꓐꓯ ꓓꓴ ꓟ ꓮ ꓡꓲ ꓔ ꓠꓲ ꓐꓯˍ ꓐꓯ ꓕꓽ ꓕꓲ ꓣꓳ ꓢꓴ ꓣꓳ ꓕꓱ ꓡꓱ ꓔꓱꓹ ꓠꓬꓲ ꓕꓯ ꓠꓯ ꓠꓲ ꓪꓴꓸ ꓟ ꓕꓲ ꓔꓱꓹ ꓥꓳ ꓥ꓿ ꓖꓳ ꓡꓱ ꓟꓲ ꓪꓴ-ꓢ ꓕꓲ ꓒꓳꓹ ꓗꓪ ꓛꓳ ꓔꓱꓹ ꓜꓳꓽˍ ꓡꓳ ꓐꓯ ꓓꓴ ꓟ ꓠꓲ ꓣꓳ ꓕꓲ ꓫꓵꓽ ꓟ ꓟꓽ ꓥ ꓐꓷˍ ꓡꓳ꓿ ꓬꓲ ꓔꓱꓹ ꓕꓲ ꓫꓵꓽ ꓖꓰ ꓟ ꓖꓳ ꓟ ꓔꓯ ꓥꓪ ꓟꓽ ꓧꓳꓹ ꓓꓵꓽ ꓙ ꓠꓬꓲ ꓕꓽ ꓟꓽ ꓦ ꓡꓱ ꓢꓴ ꓕꓲ ꓟ ꓟ ꓡ ꓞꓳ ꓢꓰꓼ ꓢꓴ ꓕꓲ ꓟ ꓟ ꓘꓴꓽ ꓢꓴ ꓕꓲ ꓟ ꓟ ꓔꓯ ꓬꓰ-ꓢꓴ ꓒ ꓕꓲ ꓕꓯ ꓔꓶꓸ ꓗꓷ ꓕꓽ ꓖꓳ ꓟ ꓠꓲꓹ ꓟ ꓡꓶꓸ ꓥ ꓐꓯ ꓢꓲ ꓠꓬꓲ ꓬꓰ-ꓢꓴ ꓔꓯ ꓓꓰꓽ ꓡ ꓕꓯ ꓪꓴꓸ ꓕꓲ ꓑꓹ ꓟ ꓬꓲ ꓠꓲꓹ ꓟ ꓬꓲ ꓘꓴꓽ ꓗꓪ ꓮꓸ ꓫꓵ ꓕꓲ ꓟ ꓒꓳꓹ ꓬꓰ ꓥ ꓐꓯ ꓫꓵ꓿ ꓪꓴ-ꓢ ꓟꓳꓻ ꓪꓴ-ꓢ ꓠꓽ ꓠꓲꓹ ꓟ ꓚꓰꓺ ꓗꓪ ꓔꓱꓹ ꓠꓬꓲ ꓢꓲ ꓕꓱ ꓟ ꓠꓲ ꓔꓱꓹ ꓜꓳꓽ ꓬꓰ ꓐꓷ ꓐꓯ ꓢꓲ ꓠꓬꓲ ꓔꓱꓹ ꓜꓳꓽ ꓟ ꓢꓪꓸ ꓖꓶ ꓫꓵ ꓥ ꓪꓯ꓿ ꓖꓳ ꓡꓱ ꓠꓬꓲ ꓔꓱꓹ ꓜꓳꓽ ꓓꓴ ꓟ ꓔꓯ ꓟꓳꓸ ꓠꓳꓽ ꓪ ꓔꓯ ꓟꓳꓸ ꓔꓱꓹ ꓜꓳꓽ ꓐꓯ ꓕꓽ ꓡꓰ ꓐꓯ ꓐꓯ ꓫꓬ ꓠꓯ ꓥ ꓬꓲ ꓪꓽ ꓟ ꓟꓸ ꓟꓲ ꓪꓽ ꓔ ꓪꓴꓸ ꓗꓪ ꓐꓰ ꓣꓳ ꓥ ꓟꓲ ꓢꓳ ꓟꓶ ꓓꓴ ꓙꓳ꓿ ꓕꓲ ꓙꓱꓼ ꓤ ꓛꓳ ꓥꓳ ꓐꓯ ꓠꓲ ꓠꓲ ꓟ-ꓕꓲ ꯊꓳ ꓶ 24 ꓕꓱ ꓖꓳ ꓟ ꓕꓲ ꓪꓽ ꓣꓱꓽ ꓖꓶ ꓩꓴ ꓡ ꓐꓯ ꓢꓲ ꓟ-ꓕꓲ ꓕꓳ ꓶ 24 ꓕꓱ 37 ꓝꓲ꓿ ꓳ ꓥ ꓚ ꓙꓳ ꓥ ꓚ ꓙꓳ꓿ ꓥꓪ ꓮ ꓙ ꓣꓱꓽ ꓩꓴ ꓡ ꓠꓲ ꓥ ꓠꓴ ꓪꓽ ꓖꓶ ꓣꓱꓽ ꓠꓲꓹ ꓫꓵ ꓠꓬ 24 ꓕꓱ 37 ꓝꓲ ꓐꓰ 39 ꓝꓲ꓿ ꓮꓽ ꓙꓵ ꓤ ꓢ ꓝꓲ ꓥꓳ꓿ ꓟ-ꓕꓲ ꓕꓳ ꓶ ꓕꓳ ꓟ ꓬꓰ-ꓢꓴ ꓠꓲ ꓟꓸ ꓟꓲ ꓕꓲ ꓫꓵꓽ ꓫꓵ ꓐꓯ ꓠꓲꓹ ꓟ ꓗꓪ ꓬꓲ ꓕꓱ ꓡꓱ ꓐꓯ ꓣꓳ ꓔ ꓧꓳꓽ ꓣꓱꓽ ꓖꓶ ꓣꓱꓽ ꓡꓯ ꓐꓯ ꓓꓴ ꓥꓳ ꓫꓵꓽ ꓠꓴ ꓕꓲ ꓫꓵꓽ ꓥꓪ ꓕꓲ ꓫꓵꓽ ꓗꓷ ꓡ ꓟ ꓔꓯ ꓙꓳ ꓠꓲ ꓥ ꓥꓪ ꓮꓽ ꓙ ꓐꓯ ꓩꓴ ꓡ ꓠꓲ ꓥ꓿ ꓠꓴ ꓪꓽ ꓦꓬꓼ ꓠꓬꓲ ꓗꓪ ꓮ ꓡꓲ ꓥ ꓠꓬ ꓡ ꓞꓳ ꓮ ꓐꓲ ꓡ ꓟ ꓦꓬꓼ ꓠꓬꓲ ꓗꓪ ꓟꓲ ꓖꓳ ꓡꓱ ꓗꓹ ꓥꓳ꓿ ꓟꓵꓽ ꓟꓽ ꓟꓶ ꓟꓲ ꓟꓽ ꓟꓶ ꓢꓰꓽ ꓟ ꓦꓬꓼ ꓠꓬꓲ ꓗꓪ ꓐꓰ ꓠꓴ ꓪꓽ ꓦꓲ-ꓡꓲ ꓓꓽ ꓟ ꓗꓪ ꓓꓵꓽ ꓡꓰ ꓟ ꓦꓬꓼ ꓠꓬꓲ ꓗꓪ ꓛꓲ ꓬꓲ ꓪꓽ ꓠꓬ ꓜꓽ ꓠꓬꓲ ꓓꓳꓻ ꓠꓬꓲ ꓜꓽ ꓟꓶ ꓘꓴ ꓠꓬꓲ ꓮꓸ ꓟꓲꓽ ꓩꓴ ꓠꓬꓲ ꓬꓰ ꓢꓲ ꓟꓵꓽ ꓟꓶ ꓟꓲ ꓟꓶ ꓡ ꓢꓲ ꓠꓬꓲ ꓬꓲ ꓪꓽ ꓮꓽ ꓙꓵ ꓔꓯ ꓐꓴ ꓔꓯꓹ ꓙꓰ ꓗꓪ ꓛꓲ ꓬꓲ ꓪꓽ ꓟꓽ ꓧꓪꓸ ꓛꓲ ꓡ꓿ ꓡ ꓞꓳ ꓮ ꓐꓲ ꓡ ꓟ ꓦꓬꓼ ꓠꓬꓲ ꓗꓪ ꓟꓲ ꓖꓳ ꓟ ꓡꓰ ꓐꓰ ꓗꓹ ꓥꓳ꓿ ꓬꓲ ꓪꓴꓸ ꓕꓲ ꓘꓶꓽ ꓠꓴ ꓪꓽ ꓦꓬꓼ ꓠꓬꓲ ꓗꓪ ꓡꓰ ꓔ ꓙꓳ ꓐꓯ꓿ ꓠꓴ ꓪꓽ ꓦꓬꓼ ꓠꓬꓲ ꓗꓪ ꓡꓰ ꓔ꓿ ꓜꓽ ꓠꓬꓲ ꓓꓳꓻ ꓠꓬꓲ ꓮꓸ ꓟꓲꓽ ꓩꓴ ꓠꓬꓲ ꓥ꓿ ꓥꓳ ꓡꓰ ꓮ ꓕꓽ ꓮ ꓡꓲ ꓐꓯ ꓖꓶ ꓠꓲꓹ ꓟ ꓟ ꓟꓽ ꓡꓶꓸ ꓢꓲ ꓠꓬꓲ ꓠꓴ ꓪꓽ ꓔꓯ ꓦꓲ-ꓡꓲ ꓗꓪ ꓦꓲ-ꓡꓲ ꓘꓴꓽ ꓗꓪ ꓓꓵꓽ ꓬꓰ ꓗꓪ ꓑ ꓛꓲ ꓠꓲꓹ ꓟ ꓟꓽ ꓡꓶꓸ ꓫꓵꓽ ꓪ꓿ ꓮ ꓕꓽ ꓖꓳ ꓟ ꓡꓰ ꓐꓰ ꓗꓹ ꓥꓳ ꓐꓯ ꓕꓽ ꓡ ꓠꓹ ꓟ ꓦꓬꓼ ꓠꓬꓲ ꓗꓪ ꓢꓲ ꓒꓽ ꓬꓰ-ꓢꓴ ꓠꓲ ꓟꓸ ꓔꓳ ꓫꓵꓽ ꓥꓳ ꓡꓰ꓿ ꓢꓲ ꓒꓽ ꓬꓰ-ꓢꓴ ꓠꓲ ꓕꓱ ꓗꓪ ꓠꓬꓲꓽ ꓫꓵꓽ ꓐꓯˍ ꓟꓸ ꓒ ꓐꓴ ꓮꓽ ꓙꓵ ꓗꓷ ꓓꓴꓽ ꓙ ꓠꓬꓲ ꓥ ꓟꓸ ꓒ ꓐꓴ꓿ ꓬꓲ ꓪꓴꓸ ꓕꓲ ꓘꓶꓽ ꓮꓽ ꓠꓱ ꓟꓴꓽ ꓠꓱ ꓕꓽ ꓦꓲ ꓡꓲ ꓓꓽ ꓟ ꓐꓯ ꓓꓴ ꓟ ꓬꓲ ꓚꓬꓽ ꓠꓽ ꓟ ꓥ ꓐꓯ ꓢꓴ ꓠꓬ ꓢꓳ ꓦꓲ ꓓꓽ ꓟ ꓗꓪ ꓡꓰ ꓗꓶꓸ ꓢꓴ ꓠꓬꓲ ꓫꓵꓽ ꓮ ꓡꓲ ꓟ ꓟꓳꓻ ꓠꓬꓲ ꓪ꓿ ꓟꓽ ꓙꓳ꓿ ꓮ ꓡꓲ ꓥ ꓢꓲ ꓠꓬ ꓮ ꓚꓬ ꓠꓽ ꓕꓲ ꓟꓲ ꓠꓯ ꓡꓱꓸꓼ ꓔꓯ ꓪꓴꓸ ꓡꓰ ꓗꓷ ꓡꓰ ꓠꓹ ꓐꓱ ꓫꓵꓽ꓿ ꓮ ꓡꓱ ꓐꓱ ꓫꓵꓽ꓿ ꓮ ꓠꓯ ꓡꓲ ꓢꓲ ꓥꓳ ꓟ ꓓꓰꓽ ꓗ ꓛꓲ ꓫꓵꓽ ꓘꓶꓽ ꓙꓳ ꓟ ꓮ ꓡꓱ ꓐꓱ ꓕꓽ Where is it ꓐꓱ ꓫꓵꓽ ꓥꓳ ꓡꓰ꓿ ꓖꓳ ꓡꓱ ꓟꓲ ꓬꓲ ꓚꓬ ꓐꓯ ꓕꓯ ꓠꓲ ꓙꓳ ꓣꓴ-ꓫꓬ ꓟꓵꓽ ꓒ ꓕꓲ ꓗꓪ ꓮ-ꓣ-ꓣ ꓐꓱ ꓫꓵꓽ ꓪꓽ ꓙꓱ ꓕꓲ ꓚꓵ ꓬꓲ ꓚꓵ ꓓꓽ ꓟ ꓙꓳ ꓢꓲ ꓠꓬꓲ ꓖꓳ ꓗꓪ ꓠꓬ ꓟꓳꓻ ꓠꓬ ꓟꓳꓻ ꓐꓯ꓿ ꓖꓳ ꓡꓱ ꓖꓶ ꓬꓲ ꓪꓽ ꓕꓲ ꓫꓵꓽ ꓟꓽ ꓦ ꓡꓱ ꓒꓽ ꓪꓴ ꓕꓲ ꓠꓲ ꓣꓴ-ꓫꓬ ꓒꓽ ꓪꓴ ꓕꓲ ꓠꓲ ꓕꓱ ꓟ ꓬꓲ ꓪꓽ ꓢꓷꓸ ꓬꓰ ꓐꓯ ꓟꓽ ꓕꓳ ꓐꓯ ꓢꓲ ꓠꓲ ꓐꓬ ꓡꓰ ꓝꓲ ꓐꓯ ꓢꓴ ꓟꓽ ꓙꓳ꓿ 1920 ꓠꓬ ꓠꓬꓲ ꓘꓳꓼ ꓥ ꓢꓲ ꓔ ꓟꓳꓻ ꓐꓯ꓿ ꓟꓳꓻ ꓟꓽ ꓟꓳꓻ ꓖꓶ ꓠꓲ ꓟꓽ ꓛꓵ꓿ ꓬꓰ-ꓢꓴ ꓠꓬ ꓡꓰ ꓐꓯ꓾ ꓠꓴ ꓪꓽ ꓦꓬꓼ ꓠꓬꓲ ꓗꓪ ꓐꓯ ꓕꓽ ꓬꓲ ꓚꓬ ꓥꓳ ꓐꓯ ꓓꓴ ꓟ ꓢꓷꓸ ꓠꓽ ꓔ꓿ ꓬꓰ-ꓢꓴ ꓠꓲ ꓕꓳ ꓘꓹ ꓠꓽ ꓪꓴꓽ ꓫꓵ ꓕꓲ ꓕꓲ ꓘꓶꓽ ꓟ ꓝꓮꓲ ꓕꓲ ꓘꓶꓽ ꓮ ꓠꓱ ꓕꓽ ꓬꓳ-ꓠ ꓐꓯ ꓓꓴ ꓟ ꓥ ꓟꓽ ꓠ ꓚꓰ ꓥꓪ ꓠꓲ ꓖꓴ ꓓꓵꓽ ꓓꓽ ꓠꓴ ꓦꓯꓸ ꓑ ꓬꓲ ꓠꓬ ꓢꓯꓸ ꓢꓯꓸ ꓠꓽ ꓟꓽ ꓒꓲꓼ ꓩꓴ ꓡ ꓟ ꓢ ꓠꓬꓲ ꓠꓴ ꓮꓸ ꓙꓬ ꓘꓴꓻ ꓡꓰ ꓠꓬꓲ ꓠꓹ ꓐꓱ ꓫꓵ ꓥ ꓪꓯ꓿ ꓧꓪ ꓩꓴ ꓟꓯꓼ ꓪꓴꓸ ꓡꓰ ꓤ ꓠꓱ ꓕꓯ ꓪꓴꓸ ꓡꓰ ꓟꓸ ꓔꓳ ꓫꓵꓽ ꓡꓰ ꓢꓳ ꓦꓲ ꓗꓪ ꓟꓽ ꓦ ꓡꓱ ꓢꓳ ꓕꓲ ꓠꓲ ꓪ ꓕꓽ ꓬꓴ-ꓠꓲ-ꓪꓴ-ꓢꓲ-ꓔꓲ ꓗꓪ ꓛꓲ ꓕꓯ ꓟꓸ ꓒ ꓪꓴ ꓕꓲ ꓠꓲ ꓮꓽ ꓘꓶꓸ ꓠꓴ ꓦ ꓡꓱ ꓢꓳ ꓥ ꓐꓯ ꓕꓯ ꓥꓳ ꓐꓯ ꓐꓯ꓿ ꓳ ꓕꓯ ꓕꓯ ꓣꓳ ꓢꓲ ꓠꓲ ꓧꓹ ꓘꓶꓸ ꓣꓳ ꓫꓵꓽ ꓮ ꓡꓱ ꓮ ꓡꓱ ꓐꓯ ꓓꓴ ꓕꓲ ꓘꓶꓽ ꓟ ꓠꓯ ꓖꓳ ꓡꓱ ꓟꓲ ꓢꓲ ꓒꓽ ꓬꓰ-ꓢꓴ ꓠꓲ ꓖꓶ ꓬꓳ-ꓠ ꓦꓬꓼ ꓠꓬꓲ ꓗꓪ ꓟ ꓬꓲ ꓢꓷꓸ ꓡꓰ ꓓꓴ ꓟꓽ ꓥ ꓠꓬꓲ ꓠꓱꓸ ꓐꓯꓼ ꓟꓽ ꓖꓶ ꓐꓱ ꓫꓵꓽ꓿ ꓬꓰ-ꓢꓴ ꓖꓶ ꓠꓲ ꓫꓵꓽ ꓗꓷ ꓗꓸ ꓠꓯꓸ ꓢ ꓠꓬꓲ ꓗꓸ ꓠꓯꓸ ꓬꓲꓼ ꓢꓯꓸ ꓡ ꓥꓳ ꓐꓯ ꓟ꓿ ꓢꓲ ꓒꓽ ꓬꓰ-ꓢꓴ ꓠꓲ ꓥ ꓟꓲ ꓬꓳ-ꓠ ꓔꓯ ꓖꓴˍ ꓐꓱ ꓫꓵꓽ꓿ ꓖꓴˍ ꓟ ꓠꓱꓸ ꓐꓯꓼ ꓖꓶ ꓙꓳ ꓠꓬ ꓙꓳˍ ꓥꓳ꓿ ꓠꓲꓸ ꓟꓲ ꓬꓲ ꓪꓴꓸ ꓕꓲ ꓟ ꓟ ꓠꓬ ꓠꓴꓽ ꓪꓽ ꓔꓯ ꓟꓳꓸ ꓕꓲ ꓘꓶꓽ ꓟ ꓣꓴ ꓡꓯ ꓐꓯ ꓓꓴ ꓟ꓿ ꓮ ꓠꓱ ꓠꓴꓽ ꓪꓽ ꓦꓬꓼ ꓠꓬꓲ ꓗꓪ ꓡꓰ ꓔ ꓐꓯ ꓕꓽ ꓮꓽ ꓘꓶꓸ ꓕꓲ ꓟꓽ ꓙꓵꓻ ꓠꓽ ꓟꓽ ꓙꓵꓻ ꓫꓬꓼ ꓐꓷ꓿ ꓮ ꓡꓲ ꓗꓪ ꓛꓲ ꓟꓽ ꓙꓵꓻ ꓐꓯ ꓕꓽ ꓤ ꓠꓱ ꓟ ꓕꓲ ꓠꓶꓸ ꓮꓽ ꓔꓳ ꓦ ꓐ ꓠꓬꓲꓽ ꓟ ꓛꓲ ꓡꓰ ꓟꓽ ꓙꓳ꓿ ꓖꓰ ꓢꓲ ꓠꓲ ꓙꓳ ꓡꓳ ꓛꓳ ꓟ ꓗꓪ ꓢꓲ ꓜꓲ ꓕꓲ ꓟ ꓔꓯ ꓤ ꓠꓱ ꓟ ꓢꓰꓼ ꓢꓲ ꓛꓴ ꓔꓬ ꓙꓳ ꓗꓳ꓿ ꓬꓲ ꓛꓲ ꓛꓲ ꓤ ꓠꓱ ꓟ ꓮ ꓡꓲ ꓬꓲ ꓫꓬ ꓮ ꓕꓯ ꓠꓱꓸ ꓐꓯ ꓬꓲ ꓪꓽ ꓠꓲ ꓡꓯꓼ ꓒꓯꓹ ꓗꓪ ꓛꓳ ꓒꓵꓽ ꓢꓲ ꓠꓲ ꓫꓵꓻ ꓗꓪ ꓛꓳ ꓥ ꓙꓳ꓾ ꓒꓴ ꓗꓪ ꓛꓳ ꓥ ꓙꓳ꓾ ꓳ ꓕꓲ ꓔꓯ ꓳ ꓓꓵ ꓕꓱ ꓗꓹ ꓞꓳ ꓑ ꓞꓳ ꓟ ꓙ ꓖꓴ ꓗꓪ ꓖꓶ ꓮ ꓫꓵ ꓟ ꓥ꓿ ꓠꓲꓽ ꓤ ꓦꓲ ꓐꓯ ꓖꓶ ꓠꓲꓽ ꓤ ꓡꓰ ꓟ ꓞꓲ ꓐꓯ ꓞꓲ ꓮ ꓢꓴ ꓟ ꓒ ꓠꓲ ꓐꓯ ꓞꓲ ꓟ ꓖꓳ ꓗꓪ ꓖꓰ ꓞꓳ ꓓꓴ ꓕꓲ ꓫꓵ ꓟ ꓖꓳ ꓖꓳ ꓕꓲ ꓫꓵ ꓗꓪ ꓳ ꓡꓰ ꓕꓲ ꓕꓳ ꓐꓳ ꓬꓲ ꓫꓵ ꓦꓲ ꓠꓬꓲ ꓙꓳ ꓙꓳ꓿ ꓥꓶ ꓟ ꓠꓽ ꓳ ꓟ ꓕꓲ ꓢ ꓠꓲ ꓪꓴ-ꓢ ꓗꓹ ꓟ ꓛꓲ ꓣꓳ ꓫꓵ꓿ ꓝꓮꓲ ꓬꓲ ꓢꓴ ꓬꓲ ꓒꓯꓹ ꓡꓯꓽ ꓧꓪ ꓟ ꓗꓷ ꓡꓯꓽ ꓧꓪ ꓟ ꓘꓴꓽ ꓡꓯꓽ ꓧꓪ ꓟ ꓮ ꓫꓵ ꓬꓲ ꓖꓴ ꓟ ꓔ ꓬꓲ ꓛꓲ ꓪꓴꓸ ꓕꓳ ꓶ ꓦꓯꓸ ꓑꓸ ꓠꓬ ꓣꓳ ꓔ ꓧꓳ ꓠꓬꓲ ꓓꓴ ꓥꓳ꓿ ꓕꓲ ꓗꓪ ꓬꓲ ꓪꓴꓸ ꓕꓲ ꓕꓳ ꓤ ꓟ ꓓꓰ ꓠꓴ ꓠꓬꓲ ꓠꓲ ꓫꓸ ꓠꓬ ꓬꓲ ꓛꓲ ꓪꓴꓸ ꓕꓳ ꓶ 6 ꓕꓱ 5 ꓝꓲꓸ ꓐꓰ 8 ꓝꓲꓸ ꓗꓪ ꓕꓲ ꓑꓹ ꓤ ꓡꓳꓸ ꓠꓬꓲ ꓓꓴ ꓬꓲ ꓡꓯ꓿ 6 ꓕꓱ 5 ꓝꓲꓸ ꓐꓰ 8 ꓝꓲꓸ꓿ ꓖꓳ ꓕꓲ ꓜꓶꓻ ꓦꓬꓼ ꓠꓬꓲ ꓗꓪ ꓮꓸ ꓫꓵ ꓬꓰ ꓠꓬꓹ ꓐꓷˍ ꓬꓲ ꓪꓽ꓿ ꓖꓳ ꓡꓱ ꓢꓲ ꓟꓲ ꓠꓯ ꓗꓪ ꓞꓳ ꓤ ꓡꓰ ꓬꓰˍ ꓟ ꓥꓶˍ ꓟ ꓠꓬ ꓮꓽ ꓘꓶꓸ ꓪꓴꓽˍ ꓟ ꓔꓯ ꓬꓰ ꓧꓳ ꓧꓪ ꓟꓳˍ ꓡꓳ꓿ ꓥꓶˍ ꓟ ꓮꓽ ꓘꓶꓸ ꓪꓴꓽˍ ꓙꓳ꓿ ꓬꓲ ꓪꓽ ꓠꓲꓹ ꓟ ꓗꓪ ꓠꓲꓹ ꓥꓪ ꓟ ꓐꓰ ꓓꓵꓽ ꓙˍ ꓟ ꓮꓽ ꓙꓵ ꓠꓬ ꓮ ꓕꓯˍ ꓟꓲ ꓥꓶˍ ꓟ ꓡꓰ ꓥ ꓟ ꓔꓯ ꓬꓰ ꓧꓳ ꓧꓪ ꓟꓳˍ ꓡꓳ ꓙꓳ꓿ ꓥꓶˍ ꓟ ꓔꓯ ꓡꓰ ꓠꓲꓹ ꓥꓪ ꓙꓳ꓿ ꓥꓶˍ ꓟ ꓔꓯ ꓡꓰ ꓧꓪ ꓔꓬ ꓙꓳ꓿ 6 ꓝꓲ ꓖꓳ ꓡꓱ ꓠꓬ ꓬꓰ ꓧꓳ ꓧꓪ ꓠꓬ ꓙꓽ ꓡꓰ ꓢꓲ ꓞꓳ ꓤ ꓔꓯ ꓬꓲ ꓡꓰ ꓟꓽ ꓚꓰꓼ ꓗꓷ ꓐꓷˍ ꓠꓽ ꓙꓽ ꓡꓳ ꓫꓵꓽ ꓥꓳ ꓐꓰ ꓓꓵꓽ ꓙꓽ ꓢꓲ ꓠꓲꓹ ꓟ ꓫꓸ ꓡꓳ ꓙꓳ꓿ ꓠꓬꓲ ꓘꓶꓽ ꓙꓳˍ ꓕꓲ ꓗꓪ ꓕꓲ ꓮ ꓬꓲ ꓥ ꓚꓰꓼ ꓗꓷ ꓓꓴ ꓞꓳ ꓤ ꓔꓯ ꓚꓰꓼ ꓗꓷ ꓓꓴ ꓟ ꓠꓽ ꓟꓽ ꓜꓳꓽ ꓬꓲ ꓛꓳ ꓙꓽ ꓡꓰˍ ꓙꓳ꓿ ꓙꓬ ꓖꓪ ꓥ ꓙꓳ꓿ ꓠꓬꓲ ꓘꓶꓽ ꓕꓲ ꓘꓶꓽ ꓠꓲꓹ ꓟ ꓫꓸ ꓙꓳ꓿ ꓚꓰꓼ ꓢꓴ ꓟ ꓡꓰ ꓠꓲꓹ ꓟ ꓫꓸ ꓬꓰ ꓗꓪ ꓛꓲ ꓮ ꓡꓲ ꓫꓵꓽ ꓞꓳ ꓤ ꓦꓬꓼ ꓠꓬꓲ ꓥ꓿ ꓠꓴ ꓪꓽ ꓦꓬꓼ ꓠꓬꓲ ꓐꓯ ꓕꓽ ꓬꓲ ꓪꓽ ꓜꓶꓻ ꓦꓬꓼ ꓠꓬꓲ ꓗꓪ ꓖꓳ ꓡꓱ ꓥ ꓪ꓿ 7 ꓝꓲ ꓖꓳ ꓡꓱ ꓠꓬꓲ ꓬꓰ ꓧꓳ ꓧꓪ ꓡꓰ ꓥꓪ ꓚꓰꓼ ꓔ ꓟ ꓞꓳ ꓤ ꓪꓽ ꓤ ꓦꓵꓻ ꓙꓱꓽ ꓠꓲꓸ ꓙꓱꓽ ꓐꓶꓽ ꓓꓰ ꓡꓯꓹ ꓓꓰˍ ꓐꓰ ꓠꓬꓹ ꓫꓵꓽ ꓠꓬꓹ ꓙꓰ ꓮꓽ ꓙꓵ ꓔꓯ ꓛꓳ ꓞꓰꓻ ꓡꓰ ꓝꓲˍ ꓥꓳ꓿ ꓪꓴ-ꓢ ꓠꓲꓹ ꓟ ꓦꓶˍ ꓕꓲ ꓑ ꓟ ꓕꓲ ꓑ ꓠꓽ ꓕꓲ ꓒꓬꓼ ꓥꓳ ꓟꓳ꓿ ꓠꓴ ꓥ ꓕꓽ ꓐꓯˍ ꓒꓬꓼ ꓥꓳ ꓥ꓿ ꓥꓪ ꓡꓰ ꓕꓱ ꓟꓬꓱ ꓫꓵꓽ ꓛꓰ ꓗꓷ ꓟ ꓔꓯ ꓥꓪ ꓙꓽ ꓡꓰ ꓙꓽ ꓡꓰ ꓡꓳ ꓡꓰ ꓮ ꓡꓲ ꓥꓪ ꓥꓪ ꓙꓽ ꓡꓰ ꓡꓰꓳ ꓐꓯˍ ꓡꓳ꓿ I am sorry I made it ꓐꓱ ꓫꓵ ꓪꓴ-ꓢ ꓠꓲ ꓐꓯ ꓓꓴ ꓟ ꓥꓪ ꓢꓽ-ꓣꓲ ꓗꓷ ꓪ꓿ ꓖꓳ ꓡꓱ ꓥ ꓟꓲ ꓦꓰꓼ ꓝꓲ ꓗꓪ ꓡꓰ ꓐꓯ꓿ ꓖꓳ ꓡꓱ ꓥ ꓟꓲ ꓠꓳ-ꓪ ꓠꓬ ꓬꓯꓼ ꓧꓪ ꓧꓪ ꓒꓬꓱꓽ ꓔꓯ ꓗꓪ ꓣꓱꓽ ꓛꓰ ꓟꓶˍ ꓡꓳ꓿ ꓳ ꓠꓬꓲ ꓟꓽ ꓙꓲˍ ꓓꓴ ꓟ ꓞꓳ ꓤ ꓳ ꓠꓬꓲ ꓔ ꓓꓴ ꓟ ꓖꓳ ꓡꓱ ꓥ ꓟꓲ ꓕꓲ ꓟꓽ ꓙꓳˍ ꓢ ꓥ ꓪꓯ꓿ ꓠꓳ-ꓪ ꓐꓱ ꓫꓵ ꓕꓲ ꓣꓳ ꓠꓬꓹ ꓢꓲ ꓥ꓿ ꓳ ꓕꓲ ꓣꓳ ꓟ ꓠꓽ ꓠꓲ ꓐꓱ ꓫꓵ ꓥꓳ ꓡꓰ ꓕꓲ ꓟ ꓫꓵ ꓟ ꓟꓲ ꓔꓯ ꓓꓵꓽ ꓙ ꓛꓲ ꓡ ꓐꓯ ꓔ ꓢꓳ-ꓓꓳ-ꓟ ꓐꓰ ꓳ-ꓟꓷ-ꓡ ꓮ ꓠꓱ ꓔ ꓮ-ꓐ-ꓡ-ꓦꓯ ꓠꓬꓲ ꓗꓪ ꓖꓳ ꓕꓯ ꓗꓷ ꓮꓽ ꓘꓶꓸ ꓟꓽ ꓧ ꓟ ꓬꓰ꓿ ꓖꓳ ꓕꓯ ꓖꓳ ꓟ ꓬꓲ ꓘꓴꓽ ꓗꓪ ꓠꓬ ꓮ-ꓐ-ꓡ-ꓦ ꓬꓲ ꓜꓽ ꓓꓴ ꓡꓳ-ꓕꓷ ꓐꓰ ꓬꓲ ꓪꓽ ꓕꓲ ꓦꓲ ꓢꓴ ꓟ ꓳ ꓡꓯꓼ ꓥꓳ꓿ ꓳ ꓠꓬꓲ ꓡꓳ ꓒꓱ ꓠꓬꓲ ꓟ ꓟ ꓬꓲ ꓘꓴꓽ ꓗꓪ ꓮ ꓠꓱ ꓕꓯ ꓖꓴ ꓡꓲ ꓗꓷ ꓡꓰ ꓚꓰꓼ ꓐꓷ ꓟꓽ ꓙꓲˍ ꓐꓯ ꓕꓯ ꓠꓲ ꓐꓱ ꓕꓴꓽ ꓦꓳ ꓫꓵꓽ ꓟꓽ ꓙꓳ ꓙꓳ ꓕꓱ ꓡꓰ ꓕꓲ ꓕꓴ ꓮ ꓡꓲ ꓥ ꓧꓪꓽ ꓞꓷꓹ ꓕꓲ ꓐꓳ ꓧꓳꓸ ꓣꓳ ꓐꓯ ꓕꓯ ꓔ ꓗꓪ ꓛꓲ ꓧꓳꓸ ꓬꓰ ꓥ ꓐꓯ ꓢꓲ ꓟꓽ ꓗ ꓬꓰ꓿ ꓮ ꓡꓲ ꓶ ꓧꓪꓽ ꓞꓷꓹ ꓟ ꓟꓽ ꓖꓴ ꓔ ꓑꓳꓸ ꓠꓽ ꓪꓴꓸ ꓡꓰ ꓧꓳꓸ ꓛꓲ ꓬꓰ ꓪ ꓛꓱ ꓛꓲ ꓬꓰ ꓪ ꓡꓰ ꓥ ꓟ ꓖꓶ ꓪꓴꓸ ꓡꓰ ꓛꓱ ꓬꓰ ꓐꓷ꓿ ꓮ ꓡꓲ ꓥ ꓟꓲ ꓞꓳ ꓤ ꓠꓽ ꓠꓲ ꓪꓴ-ꓢ ꓐꓯ ꓓꓴ ꓟ ꓔꓯ ꓬꓰ ꓢꓶ ꓛꓳꓽ ꓠꓲꓹ ꓟꓽ ꓫꓵ ꓐꓷ꓿ ꓥ ꓟ ꓥꓳ ꓐꓯ ꓠꓽ ꓠꓲ ꓮꓸ ꓓꓲꓽ ꓗꓹ ꓛꓲ ꓫꓵ ꓕꓱ ꓡꓰ ꓔ ꓚꓰꓼ ꓐꓷ꓿ ꓕꓱ ꓟ ꓠꓬ ꓮ ꓠꓱ ꓕꓯ ꓮ ꓓꓯ ꓐꓰ ꓬꓲ ꓪꓽ ꓦꓬꓼ ꓠꓬꓲ ꓗꓪ ꓐꓰ ꓕ ꓑꓳꓸ ꓝꓴꓲ ꓐꓯ ꓕꓽ ꓠꓽ ꓠꓲ ꓬꓲ ꓢꓶꓽ ꓟ ꓪꓴꓽ ꓓꓰ ꓡ ꓕꓽ ꓕꓲ ꓜꓶꓻ ꓗꓳꓸ ꓑꓳꓸ ꓕꓲ ꓜꓶꓻ ꓕꓱ ꓡꓱ ꓛꓱꓼ ꓣꓳ ꓫꓬꓼ ꓐꓷ ꓐꓯ ꓓꓴ ꓟ꓿ ꓖꓳ ꓡꓱ ꓠꓬꓲ ꓬꓰ-ꓢꓴ ꓥ ꓟꓲ ꓠꓳ-ꓪ ꓦꓬꓼ ꓠꓬꓲ ꓔꓯ ꓐꓯˍ ꓟ ꓑꓶꓸ ꓓꓴ ꓣꓳ ꓥ ꓟꓲ ꓮ ꓕꓲ ꓓꓴꓽ ꓙꓽ ꓠꓬꓲ ꓡꓯ ꓐꓯ ꓓꓴ ꓟ ꓠꓲꓹ ꓟꓲ ꓕꓱ ꓟ ꓔꓯ ꓐꓯ ꓔꓬ ꓣꓳ ꓫꓵꓽ꓿ ꓬꓰ-ꓢꓴ ꓟꓽ ꓬꓲꓼ ꓡ ꓧꓶꓸ ꓕꓯ ꓗꓪ ꓖꓳ ꓟ ꓫꓱꓸ ꓫꓱ ꓮꓽ ꓗ ꓡ ꓟꓽ ꓐꓯ ꓕꓽ ꓕꓲ ꓘꓶꓽ ꓠ ꓠꓬꓲ ꓠꓽ ꓔꓳꓸ ꓫꓬꓼ ꓠꓯ ꓣꓳ ꓘꓴꓽ ꓗꓪ ꓟꓶ ꓜꓶꓻ ꓦꓬꓼ ꓠꓬꓲ ꓔꓯ ꓠꓬꓲ ꓠꓹ ꓕꓽ ꓮ ꓡꓲ ꓔ ꓡꓳ ꓒꓱ ꓘꓴꓽ꓿ ꓡꓳ ꓒꓱ ꓓꓽ ꓟ ꓗꓪ ꓪ ꓜꓲ ꓔ ꓚꓰꓼ ꓐꓷ꓿ ꓡꓳ ꓒꓱ ꓜꓽ ꓜꓽ ꓗꓪ ꓡꓰ ꓪꓴꓸ ꓠ ꓪꓴꓸ ꓟꓽ ꓠ ꓪꓴꓸ ꓡꓰ ꓔ ꓚꓰꓼ ꓐꓷ꓿ ꓮ ꓡꓲ ꓟ ꓖꓶ ꓮꓲ ꓟꓲ ꓐꓯ ꓓꓴ ꓟ ꓪꓴꓸ ꓟ ꓮꓽ ꓘꓶꓸ ꓖꓰ ꓬꓰ ꓚꓰꓼ ꓐꓷ꓿ ꓠꓳ-ꓪ ꓦꓬꓼ ꓠꓬꓲ ꓗꓪ ꓠꓽ ꓠꓲ ꓠꓳ-ꓪ ꓧꓶꓸ ꓕꓯ ꓗꓪ ꓠꓽ ꓠꓲ ꓟꓳ ꓬꓲꓼ ꓠꓽ ꓐꓱ ꓫꓵꓽ ꓗꓷ ꓕꓲ ꓪꓽ ꓙꓳ꓾ ꓠꓳ-ꓪ ꓐꓱ ꓫꓵꓽ ꓕꓲ ꓪꓽ ꓙꓳ꓿ ꓕꓲ ꓠꓬꓲꓽ ꓪꓽ ꓟ ꓟꓽ ꓥ ꓕꓽ ꓠꓽ ꓠꓲ ꓪꓴ-ꓢ ꓟꓬꓱꓽ ꓕꓯ ꓗꓪ ꓪꓴ-ꓢ ꓠꓲ ꓟꓳꓻ ꓟꓬ ꓗꓹ ꓛꓲ ꓪꓴ-ꓢ ꓠꓲꓹ ꓗꓪ ꓫꓬꓼ ꓐꓱ ꓫꓵꓽ ꓟꓽ ꓙꓳ꓿ ꓬꓲꓼ ꓠꓽ ꓠꓽ ꓠꓲ ꓪꓴ-ꓢ ꓐꓰ ꓙ ꓫꓱꓽ ꓡꓳ ꓙꓳ꓿ ꓮ ꓡꓲ ꓫꓵꓽ ꓐꓯ ꓐꓯ ꓘꓶꓽ ꓡꓰ ꓟꓽ ꓢꓷ꓾ He walked with God ꓐꓯ ꓛꓳ ꓒꓯꓹ ꓐꓴ ꓳ' ꓟ ꓡꓰ ꓒꓵꓽ ꓫꓵꓽ ꓠꓽ ꓗꓪ ꓧꓪ ꓟꓶ ꓓ ꓥ ꓢꓷ꓿ ꓪꓴ-ꓢ ꓐꓰ ꓙ ꓫꓱꓽ ꓡꓳ ꓙꓳ꓿ ꓬꓲ ꓠꓲꓹ ꓟ ꓟ ꓠꓬ ꓪꓴ-ꓢ ꓔꓯ ꓕꓲ ꓕꓳ ꓡꓰ ꓧꓳꓹ ꓬꓰ ꓠꓽ ꓬꓲ ꓓꓵꓽ ꓙꓽ ꓟ ꓬꓲ ꓫꓸ ꓪ ꓕꓱ ꓟ ꓬꓲ ꓬꓰ ꓟ ꓮꓽ ꓙꓵ ꓥꓶˍ ꓟ ꓕꓲ ꓫꓵꓽ ꓟꓳ ꓗꓷ ꓪꓴ-ꓢ ꓠꓽ ꓕꓱ ꓟ ꓟꓽ ꓠꓱ ꓪ ꓫꓵꓽ ꓥ ꓗꓷ ꓟꓽ ꓠꓱ꓿ ꓕꓱ ꓟ ꓔꓯ ꓫꓸ ꓠꓬꓲ ꓤ ꓠꓽ ꓔ ꓥ ꓪꓴ-ꓢ ꓐꓯ ꓗꓷ ꓫꓸ ꓠꓬꓲ ꓤ ꓥꓳ꓿ ꓪꓴ-ꓢ ꓮ ꓡꓲ ꓬꓰ ꓠꓬꓲ ꓬꓲ ꓖꓶ ꓬꓰ ꓥꓳ ꓐꓯ ꓕꓲ ꓫꓵꓽ ꓟ ꓥ ꓫꓵꓽ ꓗꓳ꓿ ꓪꓴꓸ ꓡꓰ ꓥ ꓟꓲ ꓖꓳ ꓟ ꓕꓯꓽ ꓢꓲ ꓗꓪ ꓠꓬ ꓪꓴ-ꓢ ꓙꓵꓽ ꓗ ꓮꓽ ꓙꓵ ꓔꓯ ꓒꓵꓽ ꓢꓲ ꓠꓬꓲ ꓪꓴ-ꓢ ꓮ ꓡꓲ ꓟ ꓥ ꓐꓯ ꓓꓴ ꓟ ꓠꓸ ꓐ ꓕꓲ ꓠꓬ ꓖꓳ ꓕꓲ ꓟ ꓟ ꓥ ꓙꓳ꓿ Who is God? ꓪꓴ-ꓢ ꓮꓽ ꓟ ꓥ ꓡ꓿ ꓚꓰꓼ ꓢꓴ ꓪꓴ-ꓢ ꓠꓬ ꓮꓽ ꓟ ꓥ ꓡ ꓐꓯˍ ꓟ ꓬꓲ ꓪꓽ ꓢꓷꓸˍ ꓡꓳ꓿ ꓠꓳ-ꓪ ꓦꓬꓼ ꓠꓬꓲ ꓗꓪ ꓥ ꓟꓲ ꓬꓲ ꓖꓳ ꓡꓱ ꓔꓲ ꓥ ꓐꓷ꓿ ꓮꓽ ꓢꓳ ꓦꓰꓼ ꓝꓲ ꓗꓪ ꓛꓳꓽ ꓕꓱ ꓦꓰꓼ ꓝꓲ ꓗꓪ ꓣꓳ ꓬꓲ ꓗꓷ ꓔꓳ ꓠꓳ-ꓪ ꓠꓬ ꓣꓱꓽ ꓛꓰ ꓟꓶˍ ꓡꓳ ꓙꓳ꓿ ꓖꓳ ꓟ ꓪꓴ-ꓢ ꓠꓲ ꓮꓽ ꓙꓵ ꓟꓶꓽ ꓗꓷ ꓓꓴ ꓥꓳ ꓟꓽ ꓐꓯˍ ꓟ ꓧꓶꓸ ꓕꓯ 100 ꓘꓳꓼ ꓛꓲ ꓗꓪ ꓓꓴꓽ ꓙꓽ ꓟꓶˍ ꓐꓳ꓿ ꓟꓸ ꓒ ꓓ-ꓪꓵ ꓠꓬ ꓮ ꓡꓲ ꓖꓶ ꓠꓲ ꓮ ꓟꓶ ꓠꓽ 500 ꓘꓳꓼ ꓛꓲ ꓙꓳ ꓬꓰ ꓛꓳ ꓐꓯ ꓢꓴ ꓙꓳ ꓚꓰꓼ ꓥ ꓟꓶ ꓦꓬꓼ ꓠꓬꓲ ꓗꓪ꓿ ꓬꓲ ꓪꓽ ꓦꓬꓼ ꓠꓬꓲ ꓗꓪ ꓠꓳ-ꓪ ꓠꓬ 500 ꓘꓳꓼ ꓙꓳ ꓙꓳ ꓐꓳ꓿ 500 ꓘꓳꓼ ꓙꓳ ꓬꓰ ꓗꓸ ꓠꓯꓸ ꓕꓽ ꓢꓲ ꓠꓲ ꓬꓲ ꓤ ꓢ ꓫꓵꓸ ꓙꓳ ꓡꓳ ꓫꓵ꓿ ꓮ ꓠꓽ ꓬꓲ ꓟꓬ ꓡꓰ ꓘꓳ ꓟ ꓠꓽ ꓥ 500 ꓘꓳꓼ ꓮ ꓖꓯ ꓮ ꓡꓲ ꓥ ꓡꓰ ꓟꓽ ꓢꓳ ꓟ꓿ ꓮ ꓕꓯ ꓖꓳ ꓟ ꓬꓲ ꓘꓴꓽ ꓗꓪ ꓠꓽ ꓠꓲ ꓬꓲ ꓤ ꓢ ꓫꓵꓸ ꓟꓶ ꓙꓳ꓿ 500 ꓘꓳꓼ ꓙꓳ ꓕꓯ ꓤ ꓠꓱ ꓟ ꓢ ꓫꓵꓸ ꓬꓲ ꓤ ꓢ ꓫꓵꓸ ꓟ ꓠꓬ ꓙꓵꓻ ꓫꓵꓽ ꓞꓳ ꓤ ꓔꓬ ꓗꓳ ꓠꓯꓸ ꓟꓳ꓿ ꓮꓸ ꓫꓵ ꓑꓶꓸ ꓓꓴ ꓐꓯ ꓦꓲ-ꓡꓲ-ꓓ-ꓟ ꓗꓪ ꓥ ꓟꓲ ꓢ ꓫꓵꓸ ꓕꓲ ꓡꓰ ꓔꓲ ꓥꓳ꓿ ꓖꓳ ꓕꓯ ꓬꓲ ꓦꓬꓼ ꓠꓬꓲ ꓟ ꓔꓯ 500 ꓘꓳꓼ ꓐꓯ ꓢꓲ ꓗ ꓑꓳꓸ ꓚꓳ ꓑꓳꓸ ꓥ ꓗ ꓐꓷ 500 ꓘꓳꓼ ꓠꓽ ꓟꓯꓸ ꓘꓳꓼ ꓔꓲ ꓥꓳ ꓫꓵꓽ ꓠꓲ ꓐꓯ ꓢꓲ ꓟꓽ ꓪꓴꓸ ꓛꓳꓽ ꓠꓬꓲ ꓕꓽ ꓮꓸ ꓓꓯꓽ ꓗꓪ ꓚꓳꓸ ꓕ ꓑꓳꓸ ꓕ ꓑꓳꓸ ꓕ ꓑꓳꓸ ꓕ ꓑꓳꓸ ꓕꓲ ꓚ ꓩꓴ ꓡ ꓕꓽ ꓠꓳ-ꓪ ꓠꓽ ꓠꓲ ꓗꓴꓸ ꓜꓶꓻ ꓕꓲ ꓜꓶꓻ ꓟ ꓗꓪ ꓐꓷˍ꓿ ꓮ ꓡꓲ ꓕꓲ ꓜꓶꓻ ꓟ ꓐꓯ꓿ ꓮꓽ ꓠꓱ ꓕꓽ ꓣꓱꓽ ꓡꓰ ꓢꓴ ꓠꓽ ꓗꓴꓸ ꓜꓶꓻ ꓗꓪ ꓛꓲ ꓫꓵꓽ ꓚ ꓗꓴꓸ ꓔ ꓐꓯ ꓚꓬꓹ ꓟ꓿ ꓪꓴꓸ ꓕꓽ ꓠꓽ ꓕꓱ ꓡꓱ ꓥꓳ ꓕꓽ ꓪꓴꓸ ꓕꓲ ꓡꓳ ꓗꓪ ꓡꓰ ꓥꓳ ꓕꓽ ꓠꓲ ꓪꓴꓸ ꓕꓲ ꓘꓳꓼ ꓟ ꓟꓬꓱꓽ ꓔꓯ ꓥ ꓪꓴꓸ ꓕꓲ ꓘꓳꓼ ꓗꓪ ꓕꓱ ꓡꓱ ꓗ ꓬꓰ ꓪ ꓐꓯ ꓢꓲ ꓠꓲ ꓚ ꓠꓲ ꓖꓳ ꓡꓱ ꓚ ꓪꓴꓸ ꓕꓽ ꓠꓽ ꓠꓲ ꓕꓲ ꓕꓲ ꓣꓳ ꓟ ꓖꓳ ꓟ ꓚ ꓬꓲ ꓖꓰ ꓪ ꓖꓳ ꓗꓪ ꓛꓳ ꓬꓲ ꓤ ꓠꓱ ꓠꓬ ꓕꓱ ꓡꓱ ꓥꓳ ꓪꓴꓸ ꓟ ꓠꓲ ꓕꓲ ꓣꓳ ꓖꓳ ꓟ ꓠꓲ ꓣꓳ ꓢꓲ ꓪꓴꓸ ꓗꓪ ꓛꓳ ꓣꓳ ꓫꓵꓽ ꓪ ꓣꓳ ꓫꓵꓽ ꓕꓱ ꓡꓱ ꓜꓳꓽ ꓫꓵꓽ ꓥ ꓐꓯ ꓓꓴ ꓔꓯ ꓚ ꓓꓴ ꓠꓽ ꓮ ꓠꓬꓲ ꓟꓽ ꓞꓲ ꓙꓳ꓿ ꓟꓶ ꓟꓶ ꓙꓳ꓿ ꓧꓶꓽ ꓟꓵˍ ꓟꓸ ꓒ ꓬꓳ ꓐꓰ ꓐꓴ ꓕꓲ ꓧꓪꓹ ꓗꓸ ꓠꓯꓸ ꓗꓹ ꓘꓶꓽ ꓟ ꓔꓲ ꓒꓴ ꓡ ꓢꓲ ꓬꓲꓼ ꓖꓰ ꓕꓽ ꓪꓴꓸ ꓡꓰ ꓮꓽ ꓙꓽ ꓙꓽ ꓛꓬ ꓟꓸ ꓒ ꓬꓳ ꓐꓰ ꓐꓴ ꓗꓪ ꓜꓲ ꓟꓵ ꓦꓵꓻ ꓡꓳ ꓫꓴꓽ ꓥꓳ ꓢꓯ꓿ ꓮ ꓢꓳ ꓗꓪ ꓡꓰ ꓕꓱ ꓡꓱ ꓕꓱ ꓡꓱ ꓚ ꓧꓳ ꓚ ꓧꓳ ꓕꓽ ꓠꓴ ꓧꓪꓽ ꓒꓴ ꓟꓽ ꓥ ꓛꓷꓹ ꓢꓲ ꓐꓯ ꓙꓳ꓿ ꓕꓲ ꓟ ꓥ ꓠꓴ ꓞꓳ ꓟꓳ ꓢꓴ ꓟꓽ ꓥ ꓕꓽ ꓟꓽ ꓢꓷ ꓔ ꓡꓰ ꓐꓯ ꓙꓳ꓿ ꓪꓴꓸ ꓢꓴ ꓪꓴꓸ ꓡꓰ ꓚ ꓗꓷ ꓟ ꓗꓪ ꓚꓳꓸ ꓠꓯꓼ ꓟꓽ ꓦ ꓡꓱ ꓢꓴ ꓕꓶ ꓗꓷ ꓪꓴꓸ ꓡꓰ ꓘꓳ ꓣꓴ ꓡ ꓙꓳ꓿ ꓞꓳ ꓤ ꓫꓵꓽ ꓚ ꓟꓽ ꓙꓳ ꓕꓽ ꓞꓳ ꓤ ꓟꓽ ꓚ ꓐꓱ ꓫꓵꓽ꓿ ꓮ ꓟꓶ ꓕꓲ ꓧꓪꓹ ꓐꓯ ꓠꓲ ꓥ꓿ ꓞꓳ ꓤ ꓫꓵꓽ ꓚ ꓟꓽ ꓙꓳ ꓠꓬ ꓞꓳ ꓤ ꓟꓽ ꓚ ꓐꓱ ꓫꓵꓽ꓿ ꓚ ꓟꓲꓽ ꓟꓽ ꓙꓳ ꓢꓴ ꓠꓬ ꓬꓲ ꓚ ꓟꓽ ꓥ ꓐꓱ ꓫꓵꓽ꓿ ꓕꓱ ꓡꓱ ꓔ ꓧꓪ ꓠꓲ ꓟ ꓕꓲ ꓕꓳ ꓶ ꓗꓪ ꓗꓷ ꓫꓵꓽ ꓚ ꓟ ꓞꓲ ꓡꓲ ꓜꓶꓻ ꓗꓪ ꓛꓲ ꓟ-ꓡꓲ ꓠꓬ ꓕꓱ ꓡꓱ ꓥꓳ꓾ ꓬꓳ-ꓢꓷ ꓠꓬ ꓕꓱ ꓡꓱ ꓥꓳ ꓐꓯ ꓓꓴ ꓟ ꓕꓱ ꓟ ꓠꓽ ꓬꓲ ꓚ ꓕꓯ ꓕꓯ ꓟ ꓥꓳ ꓟ ꓚ ꓦꓴ ꓫꓵꓽ꓿ ꓖꓳ ꓕꓯ ꓮ ꓠꓱ ꓕꓯ ꓬꓲ ꓚꓰ ꓪꓴꓸ ꓕꓳ ꓗꓪ ꓥ ꓟꓲ ꓖꓳ ꓡꓱ ꓚ ꓓꓴ ꓟ ꓮ ꓠꓹ ꓕꓲ ꓗ ꓗ ꓠꓲ ꓬꓲ ꓦ ꓣꓳ ꓚ ꓓꓴ ꓡꓰ ꓙꓳ꓿ ꓖꓳ ꓡꓱ ꓟꓲ ꓥꓪ ꓕꓱ ꓟ ꓬꓲ ꓘꓴ ꓗꓪ ꓚ ꓩꓴ ꓡ ꓕꓯ ꓠꓲ ꓬꓲ ꓚꓰ ꓪꓴꓸ ꓕꓳ ꓥꓪ ꓕꓱ ꓗꓪ ꓚ ꓩꓴ ꓡ ꓕꓯ ꓠꓲ ꓮ ꓓꓯ ꓗꓪ ꓚꓳ ꓚ ꓩꓴ ꓡ꓿ ꓮ ꓓꓯ ꓗꓪ ꓚꓳ ꓢꓲ ꓕꓱ꓾ ꓢꓲ ꓕꓱ ꓗꓪ ꓚꓳ ꓬꓲ ꓠꓳ꓾ ꓬꓲ ꓠꓳ ꓢꓲ꓾ ꓬꓲ ꓠꓳ ꓢꓲ ꓗꓪ ꓚꓳ ꓠꓲ ꓠꓲ ꓗꓷ ꓠꓽ꓾ ꓗꓷ ꓠꓽ ꓗꓪ ꓚꓳ ꓠꓲ ꓟ ꓦ ꓡꓲ ꓠꓶ꓾ ꓮ ꓡꓲ ꓡꓶ꓾ ꓟ ꓦ ꓡꓲ ꓡꓶ꓾ ꓟ ꓦ ꓡꓲ ꓡꓶ ꓗꓪ ꓚꓳ ꓠꓲ ꓠꓲ ꓬꓲ ꓡꓲ꓾ ꓬꓲ ꓡꓲ ꓗꓪ ꓚꓳ ꓠꓬꓲ ꓬꓲ ꓠꓽ꓾ ꓬꓲ ꓠꓽ ꓐꓯ ꓓꓳ ꓣꓳ ꓮ ꓔꓯ ꓕꓲ ꓑ ꓙꓽ ꓝꓳ ꓥ꓿ ꓟ ꓕꓴ ꓢ ꓡ ꓑ ꓙꓽ ꓝꓳ꓾ ꓡ ꓟꓶ ꓮ ꓘꓶ ꓟꓽ ꓑ ꓙꓽ ꓝꓳ꓾ ꓠꓳ ꓪ ꓑ ꓙꓽ ꓝꓳ ꓥꓳ꓿ ꓠꓳ ꓪ ꓠꓬ ꓗꓴꓸ ꓜꓶ ꓕꓲ ꓜꓶ ꓟ ꓗꓪ ꓗꓷ ꓡꓰ ꓐꓷ꓿ ꓠꓳ ꓪ ꓠꓬ 500 ꓘꓳꓼ ꓙꓳ ꓕꓯ ꓬꓲ ꓤ ꓢ ꓫꓵ ꓫꓱ ꓟꓶ ꓦ ꓟꓶ ꓬ-ꓩ ꓕꓱ ꓡꓱ ꓢ ꓫꓵꓸ ꓮ ꓒꓴ ꓮ ꓓꓶꓸ ꓮ ꓘꓰꓼ ꓐꓯ ꓓꓻ ꓥꓳ꓿ ꓕꓲ ꓘꓶꓽ ꓠ ꓠꓬ ꓠꓲ ꓢꓲ ꓕꓱ ꓠꓬ ꓮ ꓓꓯꓹ ꓬꓲ ꓤ ꓥꓳ ꓙꓳ꓿ ꓮ ꓒꓴ ꓮ ꓓꓶꓸ ꓮ ꓘꓰꓼ ꓮ ꓡꓲ ꓕꓲ ꓟ ꓟ ꓥ꓿ ꓮ ꓘꓰꓼ ꓟ ꓥꓳ꓿ ꓮ ꓓꓯꓹ ꓫꓴ ꓗꓷ ꓬꓲ ꓠꓽ ꓠꓲ ꓖꓼ ꓩꓴ ꓗꓷꓳ꓿ ꓗꓸ ꓠꓯꓸ ꓮꓽ ꓟꓯꓹ ꓘꓳꓼ ꓔꓯ ꓢꓲ ꓠꓬꓲ ꓢꓲ ꓕꓱ ꓦꓵꓻ ꓡ ꓓꓴ ꓟ ꓥ ꓪ꓿ ꓖꓳ ꓡꓱ ꓠꓬꓲ ꓢꓲ ꓕꓱ ꓠꓬ ꓮ ꓘꓰꓼ ꓥ ꓐꓷ ꓐꓯ ꓓꓴ ꓟ ꓟꓳ꓿ ꓥ ꓖꓶ ꓟ ꓔꓯ ꓟꓽ ꓪꓴꓸ ꓙꓽ ꓟꓶ ꓠꓬ ꓧꓪꓽ ꓒꓴ ꓕꓱ ꓡꓱ ꓟꓽ ꓙꓽ ꓟꓶ ꓮ ꓙꓳ ꓐꓳ꓿ ꓮ ꓡꓲ ꓕꓲ ꓣꓳ ꓟ ꓥ ꓐꓯ ꓕꓽ ꓟꓽ ꓢꓷꓸ ꓢꓲ ꓔꓯ ꓟ ꓥ꓿ ꓣꓳ ꓔꓱꓹ ꓣꓳ ꓡꓰ ꓚꓬꓹ ꓤ ꓠꓽ ꓔ꓿ ꓪꓴ-ꓢ ꓐꓯ ꓘꓶ ꓵ ꓠꓬ ꓛꓳꓽ ꓒꓯꓹ ꓒꓴ ꓖꓳ ꓡꓱ ꓠꓬꓲ ꓠꓽ ꓐꓯ ꓦꓯꓸ ꓑꓸ ꓠꓯꓼ ꓠꓲ ꓳ ꓐꓯ ꓫꓱ ꓟꓶꓽ ꓟ ꓠꓯꓼ ꓠꓲ ꓮ ꓒꓴ ꓟ ꓐꓷ꓾ ꓦ ꓟꓶꓽ ꓟ ꓠꓯꓼ ꓠꓲ ꓮ ꓓꓶꓸ ꓟ ꓐꓷ꓾ ꓬ-ꓩ ꓟ ꓠꓲ ꓮ ꓘꓰꓼ ꓟ ꓐꓷ꓿ ꓮ ꓕꓽ ꓦ ꓟꓶꓽ ꓠꓯꓼ ꓗꓸ ꓠꓯꓸ ꓠꓯꓼ ꓠꓲ ꓬꓲ ꓑꓽ ꓠꓲ ꓙꓱꓽ ꓘꓶ ꓙꓱꓽ ꓠ ꓗꓹ ꓣꓳ ꓫꓵꓽ ꓬꓲ ꓟꓽ ꓜꓳꓽ ꓟ ꓬꓰ ꓗꓷ ꓟ ꓑꓶꓸ ꓓꓴ ꓮꓽ ꓘꓶꓸ ꓐꓯˍ ꓟ꓿ ꓮ ꓕꓽ ꓗꓪ ꓚꓳ ꓞꓲꓼ ꓤ ꓡꓯꓹ ꓤ ꓗꓪ ꓚꓳ ꓚꓳ ꓑꓳ ꓚꓳ ꓑꓳ ꓡ ꓓꓴ ꓟ ꓞꓳ ꓟꓳ ꓶꓼ ꓘꓶꓽ ꓙꓱꓽ ꓘꓶꓽ ꓮꓽ ꓟꓯꓹ ꓙꓳˍ꓿ ꓮꓽ ꓔꓳ ꓔꓳ ꓫꓵꓽ ꓠꓽ ꓠꓲ ꓟꓽ ꓥ ꓐꓳ ꓐꓯ ꓥ ꓡꓰ ꓙꓳ ꓙꓳ ꓮꓽ ꓗ ꓣꓳ ꓮ ꓠꓯ ꓣꓳ ꓡꓰ ꓬꓰ ꓟꓽ ꓙꓳ ꓢꓲ ꓠꓲꓹ ꓢꓲ ꓔꓯ ꓑ ꓟ ꓞꓳ ꓟꓳ ꓕꓲ ꓠꓬ ꓮ ꓡꓯ ꓡꓰ ꓐꓯ ꓦ ꓚꓰꓼ ꓥ ꓢꓲ ꓐꓯ ꓓꓴ ꓟ ꓙꓬ ꓫꓸ ꓠꓲ ꓡꓰ ꓟꓽ ꓓ꓿ ꓠꓴ ꓪꓽ ꓔꓯ ꓡꓰ ꓟꓽ ꓔ꓿ ꓞꓳ ꓟꓳ ꓐꓯ ꓘꓶ ꓠꓽ ꓪꓴ-ꓢ ꓟꓽ ꓕꓲ ꓗꓪ ꓘꓶ ꓒꓵꓽ ꓡꓳ꓿ ꓖꓳ ꓡꓱ ꓠꓬꓲ ꓠꓳ ꓪ ꓦꓬꓼ ꓠꓬꓲ ꓗꓪ ꓑꓲ ꓡꓳ꓿ ꓠꓳ ꓪ ꓔꓯ ꓪꓴ-ꓢ ꓫꓸ ꓕꓱ ꓡ ꓥ ꓙꓳ꓿ ꓠꓳ ꓪ ꓐꓯ ꓟꓽ ꓢꓷ꓾ ꓠꓳ ꓪ ꓐꓯ ꓟꓽ ꓢꓷ꓾ ꓞꓳ ꓤ ꓘꓶ ꓠꓬꓹ ꓐꓯ ꓧꓪ ꓛꓲ ꓡ ꓡꓰ ꓟꓽ ꓢꓷ ꓥ꓿ ꓖꓳ ꓡꓱ ꓠꓬꓲ ꓖꓳ ꓕꓲ ꓦꓬꓼ ꓠꓬꓲ ꓗꓪ ꓠꓬ ꓮꓽ ꓟꓬꓹ ꓫꓵꓽ ꓘꓶꓻ ꓡꓶꓽ ꓐ ꓣꓳ ꓛꓳꓽ ꓕꓱ ꓕꓲ ꓝꓲꓸ ꓗꓪ ꓛꓳ ꓵ ꓐꓯ ꓕꓱ ꓗꓪ ꓟꓶ ꓠ ꓡꓰ ꓠꓬꓲꓽ ꓙꓵꓹ ꓠꓬ ꓖꓶ ꓵ ꓖꓴ ꓟꓽ ꓓ꓿ ꓮꓸ ꓫꓵ ꓠꓽ ꓮꓸ ꓫꓵ ꓞꓳ ꓤ ꓥ ꓙꓳ꓿ ꓖꓳ ꓓꓱ ꓪꓴꓽ ꓫꓵꓽ ꓞꓳ ꓪꓴ ꓮ ꓡꓲ ꓥ ꓖꓳ ꓡꓱ ꓬꓰ ꓦꓬꓼ ꓠꓬꓲ ꓮ ꓡꓲ ꓥ ꓓ-ꓪꓵ ꓠꓲ ꓡꓳ ꓓꓰ ꓕꓲ ꓢꓶꓽ ꓗꓪ ꓛꓳ ꓢꓰꓼ ꓪꓴ ꓐꓯ ꓓꓴ ꓕꓲ ꓪꓽ ꓟ ꓠꓯ ꓖꓳ ꓟ ꓬꓲ ꓗꓳ ꓓꓱ ꓟ ꓠꓽ ꓗꓴ ꓑꓯꓸ ꓟꓴ ꓙꓳ꓿ ꓳ ꓕꓯ ꓕꓯ ꓬꓲ ꓟꓲ ꓙꓳ ꓡꓯ꓿ ꓬꓲ ꓟꓲ ꓟ ꓠꓯ-ꓩꓲ-ꓡꓲ ꓐꓱ ꓫꓵꓽ ꓡꓰ ꓢꓴ ꓥꓪ ꓧꓪꓽ ꓒꓴ ꓥꓪ ꓗꓪ ꓠꓯ-ꓩꓲ-ꓡꓲ ꓪꓴꓸ ꓫꓵꓽ ꓖꓶ ꓠꓬꓲ ꓙꓳ꓿ ꓕꓱ ꓫꓵꓽ ꓖꓳ ꓫꓵꓽ ꓙꓳ꓿ ꓪꓴꓽ ꓢꓴ ꓟ ꓠꓲ ꓣꓳ ꓢꓴ ꓟ ꓔꓯ ꓠꓬꓲꓸ ꓓꓴ ꓟ ꓪꓴꓸ ꓠꓬꓲ ꓖꓳꓼ ꓢꓴ ꓟ ꓗꓶꓸ ꓢꓴ ꓟ ꓠꓬ ꓪꓴ-ꓢ ꓠꓲ ꓪꓴꓸ ꓟ ꓟꓳꓻ ꓕꓽ ꓮꓽ ꓘꓶꓸ ꓓꓵꓽ ꓙꓽ ꓟꓶ꓾ ꓮꓽ ꓘꓶꓸ ꓓꓵꓽ ꓙꓽ ꓟꓶ ꓫꓵꓽ ꓕꓲ ꓘꓶꓽ ꓙꓳ꓿ ꓮ ꓡꓲ ꓐꓯˍ꓿ ꓪꓴ-ꓢ ꓠꓬ ꓟꓲ ꓠꓯ ꓞꓳ ꓤ ꓔ ꓔꓲ ꓧꓳꓺ ꓡꓯꓽ ꓘꓳˍ ꓟ ꓪꓴꓽ ꓧꓶ ꓡꓰꓳ ꓙꓳ꓿ ꓮ ꓡꓲ ꓐꓯˍ꓿ ꓪꓴ-ꓢ ꓡꓰ ꓗꓷ ꓡꓰꓳ ꓙꓳ ꓐꓯ꓿ ꓟꓽ ꓙꓲˍ ꓟ ꓚꓱꓹ ꓗꓪ ꓕꓽ ꓚ ꓟ ꓙꓲˍ ꓓꓴ ꓟ ꓗꓪ ꓢꓲ ꓚ ꓡꓰ ꓟ ꓐꓯ ꓕꓽ ꓮ ꓟꓶ ꓮ ꓐꓯ ꓟꓽ ꓘꓴ ꓣꓳ꓿ ꓮ ꓠꓬ ꓐꓯ ꓖꓶ ꓟꓽ ꓠ ꓠꓹ ꓡ ꓐꓷˍ ꓐꓯ ꓢꓲ ꓠꓬꓲ ꓖꓳ ꓡꓱ ꓖꓰ ꓪ꓿ ꓖꓳ ꓡꓱ ꓟꓲ ꓠꓳ-ꓪ ꓕꓲ ꓪꓽ ꓟ ꓠꓯ ꓠ ꓠꓹ ꓫꓪ ꓙꓳ꓿ ꓗꓹ ꓘꓶꓽ ꓒꓴ ꓘꓶꓽ ꓠꓬ ꓔ ꓗꓪ ꓓꓶꓽ ꓥꓳ꓿ ꓔꓲ ꓑ ꓣꓳ ꓮꓽ ꓢꓳ ꓑ ꓑꓶ ꓖꓶ ꓔ ꓟ ꓕꓳ ꓶ ꓟ ꓔꓯ ꓔꓲ ꓑ ꓛꓳꓽ ꓠꓬꓲ ꓓꓴ ꓬꓰ ꓡꓯ ꓥ꓿ ꓠꓳ-ꓪ ꓚ ꓟꓲ ꓥꓳ ꓥ꓿ ꓬꓲ ꓚꓰ ꓪꓴꓸ ꓕꓳ ꓶ 6 ꓕꓱ ꓗꓪ ꓐꓰ ꓪꓴꓸ ꓔꓳ ꓥꓳ꓿ ꓕꓱ ꓟ ꓠꓬ ꓠꓳ-ꓪ ꓟꓳꓻ ꓟ ꓡꓰ ꓐꓰ ꓕꓲ ꓕꓳ ꓙꓳ ꓕꓽ ꓒꓴ ꓒꓴ ꓙꓳ ꓡꓰ꓿ ꓕꓲ ꓕꓳ ꓙꓳ ꓕꓽ ꓒꓴ ꓒꓴ ꓝꓲ ꓦ ꓡꓰ꓿ ꓕꓲ ꓧꓪꓹ ꓵ ꓓꓴ ꓟ ꓕꓲ ꓕꓳ ꓕꓲ ꓕꓳ ꓵ ꓓꓴ ꓖꓳ ꓡꓱ ꓬꓰ ꓡꓯ꓿ ꓠꓳ-ꓪ ꓚ ꓟꓲ ꓠꓳ-ꓪ ꓬꓲ ꓚ ꓟꓲ ꓠꓬ ꓕꓱ ꓡꓱ ꓥꓳ꓿ ꓠꓳ-ꓪ ꓬꓲ ꓕꓲ ꓤꓶꓻ ꓢꓴ ꓗꓳ ꓡꓳ ꓗꓪ ꓔꓱꓹ ꓜꓳꓽ ꓢꓴˍ ꓐꓰ ꓓꓲ ꓖꓴ ꓟꓽ ꓙꓳˍ ꓟ ꓡ ꓞꓳ ꓕꓲ ꓣꓳ ꓥ ꓡꓳ꓿ ꓠꓳ-ꓪ ꓠꓬ ꓪꓴ-ꓢ ꓐꓰ ꓛꓳ ꓫꓱꓽ ꓢꓴ ꓥ ꓡꓳ꓿ ꓠꓳ-ꓪ ꓬꓲ ꓤ ꓢ ꓫꓵꓸ ꓙꓳ ꓢꓲ ꓫꓱ ꓟꓶ ꓦ ꓟꓶ ꓐꓰ ꓬ-ꓩ ꓟꓲꓽ ꓔ ꓡꓳ꓿ ꓮ ꓕꓲ ꓑ ꓤ ꓠꓽ ꓢꓲ ꓥ꓿ ꓪꓴꓸ ꓗꓪ ꓠꓳ-ꓪ ꓮ ꓡꓲ ꓫꓵꓽ ꓕꓲ ꓪꓽ ꓥ꓿ ꓬꓲ ꓤ ꓠꓱ ꓖꓶ ꓙꓳˍ ꓕꓱ ꓡꓱ ꓫꓵꓽ ꓥ꓿ ꓪꓴ-ꓢ ꓐꓰ ꓮ ꓡꓲ ꓬꓰ ꓙꓳ ꓐꓯ꓿ ꓪꓴꓸ ꓗꓪ ꓮꓽ ꓢꓳ ꓬꓲꓼ ꓠꓽ ꓟꓸ ꓟꓲ ꓟ ꓔꓯ ꓗꓷ ꓠꓬꓲ ꓠꓹ ꓩꓴ ꓕꓽ ꓠꓳ-ꓪ ꓥ ꓟꓲ ꓮ ꓡꓲ ꓫꓵꓽ ꓕꓲ ꓪꓽ ꓐꓯ꓿ ꓪꓴ-ꓢ ꓐꓰ ꓛꓳ ꓫꓱꓽ ꓙꓳ꓿ ꓖꓳ ꓢꓲ ꓠꓬꓲ ꓮ ꓡꓲ ꓫꓵꓽ ꓞꓳ ꓤ ꓥ ꓐꓯ ꓪꓴ-ꓢ ꓟꓽ ꓓꓯ ꓗꓪ ꓔꓱꓹ ꓜꓳꓽ ꓢꓴˍ ꓐꓰ ꓓꓰ ꓖꓴ ꓟꓽ ꓙꓳ ꓢꓴ ꓮ ꓠꓯ ꓛꓳꓽ ꓒꓯꓹ ꓐꓴ꓿ ꓕꓱ ꓟ ꓮ ꓡꓲ ꓫꓵꓽ ꓠꓽ ꓕꓲ ꓑꓶ ꓡꓱꓸ ꓡꓱ ꓗꓪ ꓠꓽ ꓮꓽ ꓟꓯꓹ ꓣꓳ ꓠꓽ ꓟꓽ ꓙꓳˍ ꓟ꓿ ꓖꓳ ꓡꓱ ꓖꓶ ꓕꓲ ꓘꓶꓽ ꓠ ꓠꓬꓲ ꓢꓯꓼ ꓠꓲ ꓥ꓿ 500 ꓘꓳꓼ ꓟ ꓬꓲ ꓘꓴꓽ ꓗꓪ ꓬꓲ ꓪꓴꓸ ꓗꓪ ꓑ ꓛꓲ ꓛꓲ ꓡ ꓓꓴ ꓟ ꓬꓲ ꓝꓴꓲ ꓟꓽ ꓙꓳ ꓐꓯ꓿ ꓟꓽ ꓜꓳꓽ ꓫꓵꓽ ꓖꓶ ꓬꓰ ꓟꓽ ꓬꓰ ꓟꓽ ꓐꓯ꓿ ꓪꓴꓸ ꓕꓲ ꓑꓹ ꓗꓪ ꓪꓴ-ꓢ ꓠꓲ ꓛꓳꓽ ꓡ ꓕꓽ ꓪꓴ-ꓢ ꓐꓰ ꓬꓲ ꓠꓬꓲꓽ ꓗꓴ ꓚ ꓗꓪ ꓪꓴ-ꓢ ꓐꓰ ꓙꓻ ꓡꓯꓽ ꓘꓳ ꓫꓱꓽˍ ꓟ ꓗꓪ ꓖꓳ ꓟ ꓔꓯ ꓛꓳꓽ ꓕꓽ ꓕꓱ ꓟ ꓠꓲ ꓥ ꓪ꓿ 50 ꓕꓳꓼ ꓮ ꓡꓲ ꓕꓳꓼ ꓠꓬ ꓕꓱ ꓟ ꓕꓳꓼ ꓗꓴ ꓔ ꓐꓷ꓿ ꓮ ꓟꓶ ꓕꓲ ꓧꓪ ꓪꓴ-ꓢ ꓛꓲ ꓕꓳꓼ ꓮ ꓡꓲ ꓕꓳꓼ ꓟ ꓣꓳ ꓕꓳꓼ ꓗꓴꓸ ꓕꓯ ꓠꓽ ꓣꓳ ꓔꓯ ꓥ ꓟꓲ ꓔꓱꓹ ꓜꓳꓽ ꓢꓴ ꓐꓰ ꓚꓬꓹ ꓖꓶ ꓡ ꓥ ꓢꓷ ꓐꓰ ꓣꓳ ꓧꓪꓸ ꓛꓲ ꓓꓴ ꓙꓳˍ ꓡꓳ꓿ 11 ꓝꓲꓸ ꓐꓰ ꓛꓳ ꓒꓳꓹ 12 ꓝꓲꓸ 2 ꓝꓲꓸ꓿ ꓖꓳ ꓕꓲ ꓦꓬꓼ ꓠꓬꓲ ꓗꓪ ꓟ ꓟꓲ ꓠꓯ ꓠꓬ ꓪꓴ-ꓢ ꓟꓲꓽ ꓙꓬ ꓗꓪ ꓥꓶˍ ꓟ ꓐꓰ ꓜꓲꓽ ꓜꓲꓽ ꓑꓰꓹ ꓑꓰ ꓬꓰˍ ꓟ ꓡꓰ ꓐꓲ ꓞꓹ ꓡꓳ꓿ ꓟꓲ ꓠꓯ ꓡ ꓞꓳ ꓔꓯ ꓡꓳꓸ ꓠꓬꓲ ꓗꓷ ꓠꓬ ꓬꓲ ꓪꓽ ꓮꓽ ꓙꓵ ꓠꓽ ꓬꓲ ꓪꓽ ꓞꓳ ꓙꓳ ꓚꓱꓹ ꓔꓯ ꓐꓬ ꓡꓰ ꓝꓲ ꓔꓬ ꓟ ꓐꓰ ꓥꓶˍ ꓟ ꓡꓰ ꓐꓲ ꓞꓹ ꓟ ꓔꓯ ꓪꓴ-ꓢ ꓡꓳꓸ ꓟꓳˍ ꓡꓳ꓿ ꓚꓲ ꓛꓬ ꓚꓱꓹ ꓟ ꓔꓯ ꓡꓰ ꓛꓳꓺ ꓕꓽ ꓡꓰ ꓗꓹ ꓬꓰ ꓙꓳ ꓐꓯ ꓐꓬ ꓡꓰ ꓙꓳ ꓛꓳ ꓒꓯꓹ ꓐꓴ ꓟꓲ ꓠꓯ ꓞꓳ ꓤ ꓕꓱ ꓡꓰ ꓔꓳꓸ ꓫꓵ꓿ ꓖꓳ ꓡꓱ ꓥ ꓐꓯ ꓟꓴꓽ ꓗꓪ ꓪꓴ-ꓢ ꓠꓲ ꓣꓳ ꓔꓯ ꓙꓵꓽ ꓪ ꓖꓶ ꓦ ꓬꓲ ꓟꓶꓽ ꓗꓪ ꓛꓲ ꓕꓽ ꓪꓴ-ꓢ ꓠꓲ ꓙꓵꓽ ꓪ ꓡꓰ ꓖꓶ ꓦ ꓠꓽ ꓟ ꓠꓱꓸ ꓐꓯ ꓖꓶ ꓮ ꓔꓲ ꓡꓳꓸ ꓠꓬꓲ ꓓꓴ ꓥꓳ꓿ ꓪꓴꓸ ꓡꓰ ꓖꓶ ꓜꓲꓽ ꓜꓲꓽ ꓑꓰꓹ ꓑꓰꓹ ꓬꓰ ꓙꓳ ꓢꓶꓸ ꓔ ꓖꓶ ꓢꓶꓸ ꓔ ꓕꓯ ꓥꓳ ꓐꓯ ꓓꓴ ꓟꓲꓽ ꓟꓲ ꓠꓬ ꓐꓶꓽ ꓓꓳ ꓕꓲ ꓛꓱꓽ ꓛꓱ ꓓꓳ ꓥ ꓐꓯ ꓖꓶ ꓐꓯ ꓟꓽ ꓥ ꓐꓯ ꓢꓴ ꓡꓰ ꓠꓬꓹ ꓢ ꓟꓽ ꓟ ꓪꓴꓸ ꓡꓰ ꓗꓪ ꓛꓲ ꓐꓱ ꓫꓬ ꓬꓲ ꓛꓬ ꓟꓲꓽ ꓟꓲ ꓟ ꓔꓯ ꓟꓽ ꓐꓯ ꓖꓶ ꓪꓴꓸ ꓟꓸ ꓡꓰ ꓔꓳ ꓫꓴ ꓥꓳ ꓡꓰ ꓥꓶˍ ꓟ ꓡꓰ ꓐꓲ ꓞꓹ ꓟ ꓔꓯ ꓪꓴ-ꓢ ꓟꓳˍ ꓡꓳ꓿ 13 ꓝꓲ ꓙꓳ 16 ꓝꓲ ꓗꓪ ꓛꓲ ꓖꓳ ꓡꓱ ꓠꓬꓲ ꓪꓴ-ꓢ ꓡꓰ ꓠꓴ ꓪꓽ ꓔꓯ ꓕꓱ ꓡꓱ ꓐꓯˍ ꓡꓳ꓿ ꓟꓲ ꓠꓯ ꓡ ꓞꓳ ꓡꓳꓹ ꓬꓰˍ ꓟ ꓙꓵꓻ ꓠꓶꓽ ꓡꓳ꓿ ꓮ ꓡꓲꓳ ꓐꓯ ꓠꓬ ꓬꓲ ꓪꓽ ꓟꓲ ꓠꓯ ꓗꓪ ꓥꓶˍ ꓟ ꓐꓰ ꓡꓰ ꓠꓬꓲ ꓠꓬꓲ ꓠꓹ ꓥꓪ ꓠꓬ ꓠꓴ ꓪꓽ ꓔꓯ ꓟꓲ ꓠꓯ ꓐꓰ ꓕꓲ ꓛꓳꓺꓼ ꓟꓶꓽ ꓬꓰ ꓝꓲˍ ꓥꓳ꓿ ꓖꓳ ꓡꓱ ꓠꓬꓲ ꓠꓴ ꓠꓬ ꓕꓳꓽ ꓜꓲꓻ ꓡꓰ ꓦꓲ ꓡꓰ ꓕꓲ ꓟ ꓫꓬꓹ ꓢꓲ ꓦꓲ ꓡꓰ ꓠꓯꓸꓼ ꓗꓪ ꓬꓲ ꓗꓳꓹ ꓮꓽ ꓟꓬꓹ ꓗꓳꓹ ꓫꓬꓹ ꓢꓲ ꓠꓯꓸꓼ ꓗꓪˍ ꓟꓲ ꓠꓱ ꓫꓱ ꓟꓸꓼ ꓗꓪˍ ꓟꓲ ꓬꓲ ꓜꓲꓼ ꓡꓰ ꓮꓽ ꓙꓵ ꓔꓯ ꓟꓲ ꓡꓰ ꓝꓲ ꓢꓲ ꓮꓽ ꓙꓵ ꓔꓯ ꓟꓵꓻ ꓡꓰ ꓝꓲ ꓠꓹ ꓟ ꓟꓲ ꓠ ꓗꓹ ꓡꓳ꓿ ꓦꓲ ꓡꓰ ꓫꓬꓹ ꓠꓹ ꓟ ꓬꓲ ꓚꓱꓹ ꓠꓬ ꓕꓱ ꓡꓱ ꓥꓳ꓿ ꓫꓵꓻ ꓔꓯ ꓟꓳꓸ ꓢ ꓦꓬ ꓛꓬ ꓦꓲ ꓔꓯ ꓟꓳꓸ 50 ꓛꓬ ꓟꓴ ꓟꓳꓸ 30 ꓛꓬ ꓐꓰ ꓫꓬꓹ ꓠ ꓗꓹ ꓡꓳ꓿ ꓦꓲ-ꓡꓲ ꓠꓯꓸꓼ ꓗꓪ ꓠꓬ 30 ꓕꓯꓽ ꓢꓲ ꓗꓪ ꓑꓲꓸ ꓓꓴ ꓫꓬꓹ ꓠ ꓗꓹ ꓡꓳ꓿ ꓑꓲꓸ ꓓꓴ ꓠꓯꓸ ꓘꓪ ꓦꓲ ꓘꓶꓽ ꓚꓳ ꓡꓳ ꓗꓪ ꓕꓲ ꓛꓬ ꓝꓰꓺ ꓔ ꓢꓲ ꓠꓬꓲ ꓟꓳ ꓒꓲꓼ ꓕꓲ ꓟꓹ ꓟꓲ ꓫꓬꓹ ꓢꓲ ꓡꓲ ꓙꓳꓽ ꓐꓬ ꓗꓪ ꓗꓹ ꓘꓶꓽ ꓕꓲ ꓟꓬ ꓫꓬꓹ ꓠ ꓗꓹ ꓡꓳ꓿ ꓕꓲ ꓘꓶꓽ ꓠ ꓠꓬꓲ ꓠꓲ ꓟ ꓕꓲ ꓘꓴꓻ ꓮꓽ ꓘꓶꓸ ꓓꓴꓽ ꓙꓽ ꓟꓶ ꓮ ꓔꓳ ꓔꓳ ꓥ ꓥ ꓟꓶ ꓥ ꓥ ꓟ ꓡ ꓢꓲ ꓠꓲ ꓟꓸ ꓒ ꓢ ꓟꓶ ꓣꓳ ꓠꓴ ꓠꓬ ꓟꓳ-ꓔꓳ-ꓢꓯꓼ ꓕꓲ ꓗꓹ ꓫꓬꓹ ꓠ ꓔ ꓥ꓿ ꓮ ꓡꓲ ꓫꓬꓹ ꓮ ꓕꓱ ꓡꓱ ꓫꓬꓹ ꓥꓳ ꓡꓯ꓿ ꓠꓴ ꓙꓳ ꓢꓲ ꓜꓲ ꓙꓳ ꓟ ꓗꓪ ꓢꓲ ꓖꓲ ꓟ ꓧꓪ ꓢꓲ ꓕꓱ ꓡꓱ ꓕꓱ ꓡꓱ ꓚ ꓢꓲ ꓬꓲ ꓛꓲ ꓪꓴꓽ ꓕꓱ ꓡꓱ ꓫꓬꓹ꓿ ꓟꓲ ꓛꓬ ꓗꓪ ꓛꓴ ꓢꓲ ꓧꓳ ꓟ ꓕꓱ ꓡꓱ ꓕꓱ ꓡꓱ ꓧꓪ ꓓꓳ ꓡ ꓠꓬ ꓧꓳ ꓕꓱ ꓡꓱ ꓧꓳ꓿ ꓮ ꓠꓯ ꓠ ꓑ ꓕꓲ ꓣꓳ ꓟꓳ ꓥ ꓟ ꓠ ꓠꓹ ꓕꓲ ꓙꓳ ꓟ ꓟ ꓬꓲ ꓪꓽ ꓦꓬꓼ ꓠꓬꓲ ꓗꓪ ꓥ ꓕꓲ ꓘꓶꓽ ꓧꓳ ꓫꓵꓽ ꓟ ꓟꓳ ꓶꓼ ꓓꓴ ꓙꓳ ꓚꓰꓼ ꓥ ꓢꓲ ꓶꓼ ꓓꓴ ꓟꓽ ꓙꓳ ꓐꓯ ꓢꓲ ꓟ ꓗꓷ ꓮ ꓡꓲ ꓢꓲ ꓠꓲ ꓬꓲ ꓒꓲꓼ ꓬꓲ ꓒꓲꓼ ꓗ ꓮ ꓞꓳ ꓙꓳ ꓥ ꓞꓯꓹ ꓡꓱ ꓙꓳ ꓮ ꓫꓵꓽ ꓠꓲ ꓢꓲ ꓠꓲ ꓪꓴꓸ ꓡꓰ ꓢꓲ ꓒꓲꓼ ꓫꓬꓹ ꓔ ꓥ꓿ ꓮ ꓙꓰ ꓔꓲ ꓮ ꓙꓰ ꓟ ꓕꓯꓽ ꓢꓲ ꓔꓲ ꓥꓳ ꓫꓵꓽ ꓠꓲ ꓕꓱ ꓡꓱ ꓮ ꓙꓰ ꓗꓷ ꓟꓽ ꓓꓵꓽ ꓡ ꓠ ꓮ ꓠꓬꓲ ꓑꓴ ꓙꓵ ꓠ ꓝꓲꓸ ꓕꓽ ꓢꓲ ꓠꓲ ꓪꓴꓸ ꓠꓬ ꓜꓳꓽ ꓡ ꓓꓴ ꓬꓰ ꓢꓲ ꓟ ꓗꓷ ꓬꓲ ꓜꓲꓽ ꓥ꓿ ꓦ ꓐ ꓛꓳꓽ ꓟ ꓟꓶ ꓞꓹ ꓡꓱꓸ ꓦ ꓢꓲꓽ ꓬꓲ ꓙꓳ ꓙꓳ ꓕꓽ ꓢꓲ ꓦꓲ ꓫꓬꓹ ꓐꓯ ꓣꓳ ꓟꓽ ꓢꓷꓸ ꓠꓲ ꓓꓴꓽ ꓙ ꓠꓬꓲ ꓢꓲꓽ ꓥ꓿ ꓮ ꓔꓳ ꓦꓲ ꓡꓲ ꓫꓬꓹ ꓐꓯ ꓢꓲ ꓒꓰꓽ ꓡꓰ ꓗꓳꓸ ꓡꓰ ꓖꓼ ꓕꓽ ꓬꓰ ꓟ ꓔꓯ ꓟ ꓓꓴꓽ ꓙ ꓟꓶ ꓓꓴ ꓐꓱ ꓫꓵꓽ ꓕꓲ ꓔ ꓢꓲ ꓟꓽ ꓦ ꓡꓱ ꓢꓴ ꓕꓯ ꓠꓽ ꓥ ꓟꓽ ꓠ ꓐꓯ ꓠꓬꓲ ꓪꓴꓸ ꓫꓬꓹ ꓠꓯ ꓢꓷꓸ ꓠꓲꓹ ꓣꓱꓽ ꓬꓯꓼ ꓕꓽ ꓢꓷꓸ ꓠꓲꓹ ꓖꓶˍ ꓥꓳ꓿ ꓟꓳ-ꓫꓲ ꓦꓬꓼ ꓠꓬꓲ ꓗꓪ ꓪꓴ-ꓢ ꓐꓱ ꓟꓶ ꓔꓶ ꓦꓲ ꓫꓬꓹ ꓕꓯ ꓫꓵꓻ ꓗꓪ ꓚꓳ ꓧꓳꓹ꓾ ꓒꓴ ꓗꓪ ꓚꓳ ꓧꓳꓹ꓾ ꓙꓵꓽ ꓗꓪ ꓚꓳ ꓫꓬꓹ꓾ ꓢꓲꓹ ꓗꓪ ꓚꓳ ꓕꓱ ꓡꓱ ꓬꓰ ꓐꓯ ꓓꓴ ꓟ ꓖꓳ ꓗꓪ ꓓꓻ ꓒ ꓕꓲ ꓣꓳ ꓙꓬ ꓙꓳ꓿ ꓪ ꓕꓽ ꓪꓴꓸ ꓕꓲ ꓪꓽ ꓟ ꓠꓽ ꓠꓲ ꓮ ꓡꓲ ꓗꓪ ꓛꓲ ꓓꓻ ꓐꓯ ꓕꓽ ꓟꓶ ꓛꓲ ꓟ ꓗꓪ ꓟꓶ ꓢꓲꓽ ꓢꓲ ꓟꓶ ꓠꓲꓹ ꓛꓲ ꓮ ꓡꓲ ꓛꓲ ꓪꓴ-ꓢ ꓦꓲ ꓮ ꓡꓲ ꓐꓲ ꓓ ꓟꓶ ꓛꓬ ꓮ ꓡꓲ ꓥ ꓢꓲꓽ ꓫꓬ ꓦꓲ ꓗꓪ ꓥꓳ ꓒꓬꓽ ꓥꓳ ꓒꓬꓽ ꓥ ꓥꓳ ꓛꓬ ꓕꓱ ꓡꓱ ꓫꓬꓼ ꓙꓵꓽ ꓫꓬ ꓟ ꓖꓶ ꓬꓲ ꓔꓯ ꓢꓷꓸ ꓠꓲꓹ ꓖꓶ ꓙꓳ꓿ ꓬꓲ ꓪꓽ ꓠꓬꓲ ꓗꓪ ꓞꓳ ꓑ ꓤ ꓪꓴꓸ ꓡꓰ ꓬꓰ ꓟꓽ ꓚꓰꓼ ꓠꓲ ꓣꓳ ꓪꓴꓸ ꓟ ꓤ ꓟꓶ ꓤ ꓢꓷ ꓢꓷ ꓠꓲ ꓬꓲ ꓔꓯ ꓪꓴꓸ ꓡꓰ ꓖꓶ ꓙꓳ꓿ ꓧꓳꓽ ꓓꓶꓽ ꓐꓯ ꓠꓴ ꓮ ꓗꓪ ꓚꓳ ꓓꓶꓽ ꓗꓴ ꓬꓰ꓾ ꓧꓳꓽ ꓟ ꓡꓯ ꓮ ꓗꓪ ꓚꓳ ꓡ ꓥ꓾ ꓫꓵꓻ ꓟ ꓡꓯ ꓮ ꓡꓲ ꓗꓪ ꓚꓳ ꓡ ꓥ꓿ ꓕꓳ ꓑ ꓓꓰ ꓔꓲ ꓫꓵ ꓗꓪ ꓮ ꓕꓯ ꓫꓵꓻ ꓠꓯꓹ ꓔꓳ ꓟꓽ ꓛꓴ ꓕꓽ ꓙꓲ ꓐꓷ ꓠꓳ ꓫꓵ ꓢꓲꓽ ꓟ ꓡꓯ ꓮ ꓗꓪ ꓚꓳ ꓡ ꓥ꓿ ꓠ ꓠꓬꓲ ꓐꓯ ꓠ ꓠꓬꓲ ꓘꓶꓽ ꓠꓲ ꓔꓯ ꓟꓯꓻ ꓟꓽ ꓙꓳ꓿ ꓪꓴ-ꓢ ꓐꓯ ꓘꓶꓽ ꓗꓪ ꓠꓲ ꓕꓲ ꓐꓱ ꓟ ꓮꓽ ꓙꓵ ꓬꓲ ꓟꓽ ꓗꓷ ꓦ꓿ ꓪꓴꓸ ꓡꓰ ꓗꓷ ꓢꓷꓸ ꓢꓴ ꓥꓳ ꓐꓯ ꓠꓯ ꓠꓲ ꓥ ꓫꓵꓻ ꓛꓴ ꓠꓬꓲ ꓮ ꓠꓯ ꓧꓪ ꓒꓴ ꓒ ꓟ ꓡꓰ ꓐꓯ ꓛꓴ ꓠꓬꓲ ꓠꓬꓲ ꓟꓬꓱꓽ ꓒ ꓠꓬꓹ ꓔ ꓛꓳ ꓒꓯꓹ ꓪꓴꓸ ꓔꓯ ꓫꓵꓻ ꓟ ꓔꓯ ꓮ ꓔꓯ ꓡ ꓕꓲ ꓒꓯꓼ ꓛꓲ ꓓꓰ ꓛꓲ ꓡꓰ ꓪꓽ ꓬꓲ ꓐꓴ ꓢꓴ ꓠꓲ ꓕꓱ ꓟ ꓮ ꓔꓯ ꓡ ꓚꓵ ꓙ ꓡꓯ ꓐꓯ ꓢꓲ ꓙꓱ ꓦꓲ ꓞꓰꓻ ꓣꓳ ꓫꓵꓽ ꓗꓪ ꓚꓴꓸ ꓠꓲ ꓕꓱ ꓡꓱ ꓬꓲ ꓪꓽ ꓓꓴ ꓖꓳ ꓡꓱ ꓡꓳꓸ ꓤ ꓟ ꓧꓪ ꓢꓲ ꓥ ꓠꓲ ꓕꓲ ꓟ ꓫꓬꓹ ꓢꓲꓹ ꓟ ꓗꓪ ꓙꓳ ꓜꓲꓽ ꓟ ꓚꓱꓹ ꓥ ꓢꓲꓹ ꓩꓴ ꓟ ꓪꓴꓸ ꓟ ꓘꓶꓽ ꓟꓴꓽ ꓙꓱ ꓡꓰ ꓟ ꓚꓲ ꓐꓰ ꓪꓴꓸ ꓡꓰ ꓠꓻ ꓡꓰ ꓠꓬꓲꓽ ꓙꓲ ꓩꓴ ꓪ ꓕꓽ ꓫꓵꓻ ꓟ ꓚꓵ ꓪ ꓣꓳ ꓟꓶ ꓟꓶ ꓢꓯꓼ ꓕꓵꓼ ꓔ ꓟ ꓕꓳ ꓑ ꓓꓰ ꓟ ꓗꓪ ꓢꓲ ꓢꓲꓽ ꓫꓬ ꓦꓲ ꓕꓲ ꓦꓲ ꓟ ꓮꓽ ꓙꓵ ꓐꓱ ꓫꓵꓻ ꓟ ꓪꓴꓸ ꓡꓰ ꓓꓶꓽ ꓢꓲ ꓠꓲ ꓢꓲꓹ ꓟ ꓔꓯ ꓖꓶ ꓕꓱ ꓡꓰ ꓔꓱꓹ ꓙꓳ꓿ ꓮ ꓔꓳ ꓠꓬ ꓡꓳ ꓕꓲ ꓥ ꓙꓳ ꓕꓲ ꓫꓬ ꓮ ꓠꓯ ꓮ ꓡꓲ ꓬꓰ ꓖꓴ ꓓ꓿ ꓖꓳ ꓕꓯ ꓟꓶ ꓠꓳ ꓪ ꓦꓬꓼ ꓠꓬꓲ ꓗꓪ ꓛꓲ ꓕꓯ ꓫꓵꓻ ꓕꓽ ꓐꓯ ꓢꓲ ꓢꓲꓹ ꓟ ꓔꓬ ꓢꓲꓹ ꓟ ꓖꓶ ꓪꓴꓸ ꓕꓲ ꓫꓵꓽ ꓐꓯ ꓟ ꓥ꓿ ꓠꓱꓸ ꓐꓯ ꓢꓲ ꓟꓽ ꓐꓯ꓿ ꓮ ꓡ ꓮꓸ ꓙꓬ ꓮꓸ ꓙꓬ ꓟꓽ ꓘꓶꓻ ꓡꓶꓽ ꓣꓳ ꓫꓵꓽ ꓢꓲ ꓕꓲ ꓫꓵꓽ ꓥ ꓛꓲ ꓮ ꓡꓲ ꓐꓯ ꓐꓯ ꓕꓽ ꓫꓵꓻ ꓔꓯ ꓢ ꓠꓬꓲ ꓥ ꓙꓳ ꓐꓯ꓿ ꓕꓲ ꓑ ꓠꓴ ꓔꓯ ꓢ ꓑꓳꓸ ꓘꓳꓽ ꓟ ꓥ꓿ ꓢ ꓦꓬꓼ ꓛꓬ ꓠꓴ ꓐꓳ ꓠꓲꓹ ꓫꓵ ꓥꓳ ꓐꓯ ꓣꓳ ꓔꓯ ꓬꓲ ꓑꓯꓸ ꓐꓯ ꓥꓳ ꓐꓯ ꓠꓲ 450 ꓑꓯꓸ ꓖꓽ ꓡꓯꓼ ꓖꓽ ꓙꓰ꓿ ꓕꓲ ꓛꓬ ꓟ ꓖꓽ ꓡꓯꓼ ꓖꓽ ꓙꓰ ꓕꓱ ꓡꓱ ꓥꓳ ꓥ꓿ ꓜꓲ ꓞꓲ ꓕꓲ ꓔꓳꓹ ꓥ꓿ ꓮ ꓕꓯ ꓬꓲ ꓑꓯꓸ ꓐꓯ ꓥꓳ ꓐꓯ ꓠꓲ 450 ꓑꓯꓸ꓿ ꓟꓴ ꓔꓯ ꓢ ꓟꓬ ꓛꓬ 50 ꓛꓬ ꓬꓲ ꓑꓯꓸ ꓟ ꓠꓽ ꓠꓲ 75 ꓑꓯ ꓬꓲ ꓑꓯ ꓔꓯ ꓐꓯ ꓠꓬꓲ ꓪꓴꓸ ꓫꓵꓽ ꓥ꓿ ꓕꓲ ꓑꓯ ꓡꓰ ꓔ ꓓꓴ ꓟ ꓢꓷꓸ ꓥꓳ꓿ ꓕꓱ ꓡꓱ ꓧꓰꓼ ꓔꓯ ꓢꓲ ꓐꓯ ꓕꓲ ꓘꓶꓽ ꓟ ꓥ꓿ ꓮ ꓕꓯ ꓠꓬꓲ ꓟꓴ ꓔꓯ ꓢꓲ ꓠꓲ ꓮ ꓠꓬ 37꓾ 37 ꓟ ꓠꓲ 45 ꓑꓯ꓿ ꓮ ꓡ ꓕꓱ ꓟ ꓮ ꓠꓬ ꓑꓯ ꓙꓳ ꓟ ꓢꓷꓸ ꓥ꓿ ꓪꓴꓸ ꓡꓰ ꓖꓶ ꓕꓲ ꓕꓲ ꓗꓳꓹ ꓟ ꓕꓯ ꓢꓲ ꓠꓬ ꓔꓲ ꓟꓴ ꓠꓽ ꓔꓲ ꓪꓴꓸ ꓡꓰ ꓫꓵꓽ ꓕꓲ ꓦꓲ ꓐꓷ꓿ ꓚꓵ ꓪꓴꓽ ꓫꓵꓽ ꓕꓲ ꓦꓲ ꓥ ꓐꓯˍ ꓟ ꓖꓳ ꓡꓱ ꓠꓬꓲ ꓥ ꓟꓽ ꓪꓳꓹ ꓓꓵꓽ ꓙ ꓠꓬꓹ ꓕꓯ ꓠꓲ ꓠꓴ ꓪꓽ ꓖꓶ ꓪꓴ-ꓢ ꓳ꓾ ꓠꓴ ꓪꓽ ꓡꓰ ꓐꓱ ꓫꓬ ꓥ ꓖꓯ ꓦ ꓟꓲ ꓟꓲꓽ ꓬꓰ ꓢꓴ ꓪꓴꓸ ꓡꓯꓼ ꓓꓰꓽ ꓓꓴ ꓟ ꓥ ꓔꓯ ꓕꓲ ꓫꓵꓽ ꓢꓲ ꓟꓲꓽ ꓬꓰ ꓐꓯ ꓠꓲ ꓠꓴ ꓪꓽ ꓡꓰ ꓙꓽ ꓟꓶ ꓢꓲ ꓥ ꓔꓯ ꓟꓲꓽ ꓕꓲ ꓟ ꓔꓯ ꓡꓰ ꓝꓲ ꓡ ꓥ꓿ ꓡꓲ ꓐꓱ ꓫꓬ ꓟꓳꓻ ꓡꓰ ꓟꓽ ꓟꓳꓻ ꓠꓬꓲ ꓬꓲ ꓟꓬ ꓡꓰ ꓟꓽ ꓘꓳ ꓠꓬꓲ ꓡ ꓞꓳ ꓥꓪ ꓪ ꓤ ꓜꓲꓽ ꓓꓰꓽ ꓫꓬ ꓐꓯ ꓡꓯ ꓕꓲ ꓜꓲꓽ ꓓ ꓠꓯ ꓕꓲ ꓪꓴꓻ ꓟꓶ ꓪꓴꓻ ꓬꓲꓻ ꓡꓴꓽ ꓐꓱ ꓡꓰ ꓟꓽ ꓙꓳ ꓟ ꓗꓪ ꓖꓳ ꓕꓯ ꓦꓬꓼ ꓠꓬꓲ ꓗꓪ ꓬꓲꓻ ꓡꓴꓽ ꓐꓱ ꓓꓽ ꓟ ꓟꓽ ꓙꓳ ꓢꓲ ꓙꓳ꓿ ꓟꓵꓽ ꓟꓶ ꓡ ꓗꓸ ꓠꓯꓸ ꓕꓯ ꓢꓲ ꓠꓲ ꓬꓲꓻ ꓡꓴꓽ ꓐꓱ ꓓꓽ ꓟ ꓙꓳ ꓥ ꓙꓳ꓿ ꓖꓳ ꓡꓱ ꓢꓲ ꓠꓬꓲ ꓮ ꓡꓲ ꓥ ꓟꓽ ꓥ ꓖꓶ ꓠꓲ ꓠꓴ ꓪꓽ ꓪꓴ-ꓢ ꓔꓯ ꓠꓲꓹ ꓟ ꓥꓳ ꓢꓲ ꓠꓬꓲ ꓪꓴ-ꓢ ꓳ꓾ ꓠꓴ ꓔꓯ ꓥꓪ ꓒꓵꓽ ꓥꓳ꓾ ꓠꓴ ꓐꓯˍ ꓟ ꓔꓯ ꓥꓪ ꓦ ꓡꓱ ꓐꓯ ꓓꓴ ꓟ ꓦ ꓡꓱ ꓐꓳ ꓥꓳ ꓐꓯ ꓓꓴ ꓟ ꓕꓲ ꓔꓳ ꓟꓳꓻ ꓡꓳ ꓫꓵꓽ 17 ꓝꓲ 18 ꓝꓲ ꓠꓬꓲ ꓠꓹ ꓥꓪ ꓡꓰ ꓟꓲ ꓠꓯ ꓔꓯ ꓬꓲꓻ ꓙꓬ ꓟꓶ ꓡꓰ ꓝꓲ ꓢꓲ ꓟꓵꓽ ꓕꓯ ꓗꓳꓹ ꓕꓯ ꓗꓪ ꓢꓯꓼ ꓦ ꓗꓴˍ ꓟ ꓢꓯꓸ ꓫꓵꓽ ꓮꓽ ꓙꓵ ꓔꓯ ꓛꓴ ꓞꓰꓹ ꓡꓰ ꓝꓲˍ ꓥꓳ꓿ ꓖꓳ ꓡꓱ ꓢꓲ ꓟꓲ ꓠꓯ ꓕꓯꓽ ꓢꓲ ꓗꓪ ꓙꓳˍ ꓟ ꓥ ꓕ ꓑꓳꓸ ꓠꓬ ꓫꓵꓻˍ ꓥꓳ꓿ ꓖꓳ ꓡꓱ ꓥ ꓟꓲ ꓠꓴˍ ꓐꓰ ꓠꓽ ꓥꓪ ꓡꓰ ꓕꓶˍ ꓟ ꓘꓶꓽ ꓫꓵꓽ ꓕꓲ ꓟ ꓬꓰˍ ꓥꓳ꓿ ꓖꓳ ꓡꓱ ꓢꓲ ꓠꓴˍ ꓐꓰ ꓠꓴ ꓤ ꓟꓶ ꓠꓴ ꓤ ꓐꓴˍ ꓐꓰ ꓠꓴ ꓛꓵꓼ ꓟ ꓐꓴ ꓠꓬ ꓦꓲ-ꓡꓲ ꓠꓯꓸꓼ ꓗꓪ ꓓꓵꓽ ꓙꓰ ꓠ ꓗꓹ ꓡꓳ꓿ ꓕꓱ ꓗꓪ ꓪꓴ-ꓢ ꓠꓬ ꓡꓰ ꓐꓯˍ ꓕꓲ ꓟꓶ ꓬꓲ ꓝꓲˍ ꓥꓳ꓾ ꓫꓵꓻ ꓠ ꓗꓹ ꓡꓰˍ ꓥꓳ꓿ ꓪ ꓕꓯ ꓥꓪ ꓦ ꓘꓳꓼ ꓙꓳˍ ꓕꓯ ꓬꓲ ꓤ ꓠꓱ ꓕꓱ ꓙꓳˍ ꓖꓴ ꓬꓲ ꓛꓵꓼ ꓟ ꓖꓶ ꓙꓳˍ ꓖꓴ ꓟ ꓦꓰꓼ ꓠꓬꓲ ꓗꓪ ꓥꓳ ꓫꓬꓼ ꓠꓲ ꓬꓲ ꓚꓬꓹ ꓮ ꓙꓰ ꓟꓽ ꓟꓶ ꓡ ꓧꓶꓸ ꓕꓯ ꓮ ꓠꓬꓲ ꓘꓳꓼ ꓗꓼ ꓟꓽ ꓢꓷꓸ ꓔ꓿ ꓪꓴꓸ ꓡꓰ ꓖꓶ ꓒ ꓕꓲ ꓛꓲ ꓡꓳ ꓐꓱ ꓫꓬꓼ ꓠꓯ ꓮ ꓡꓲ ꓖꓶ ꓦꓲ ꓟ ꓕꓱ ꓡꓱ ꓫꓬꓹ ꓐꓯ ꓓꓴ ꓟ ꓗꓪ ꓥꓳ ꓫꓬꓼ ꓠꓲ ꓮ ꓟꓶ ꓞꓲ ꓘꓳꓼ ꓫꓵ ꓕꓽ ꓠꓲ ꓮꓸ ꓙꓬ ꓟꓶ ꓡ ꓓꓴ ꓣꓳ ꓐꓯ ꓟꓽ ꓢꓷ ꓥꓳ ꓡꓰ꓿ ꓖꓳ ꓡꓱ ꓖꓶ ꓪꓴ-ꓢ ꓠꓲ ꓬꓲ ꓔꓯ ꓟꓽ ꓛꓱꓼ ꓡ ꓢꓲ ꓕꓽ ꓡꓰ ꓟꓸ ꓖꓶ ꓫꓵ꓿ ꓛꓳ ꓒꓯꓹ ꓐꓴ ꓠꓲꓹ ꓟꓲ ꓣꓳ ꓔꓯ ꓡꓰ ꓟꓽ ꓛꓱꓼ ꓡ ꓢꓲ ꓕꓽ ꓡꓰ ꓪꓴ-ꓢ ꓠꓲ ꓟꓸ ꓖꓶ ꓔꓳ ꓫꓬꓼ ꓠꓬꓲ ꓫꓵ ꓙꓳ꓿ ꓮ ꓠꓬ ꓫꓵ ꓙꓳ꓿ ꓮ ꓢꓳ ꓬꓰ-ꓢꓴ ꓐꓯ ꓓꓴ ꓟ ꓥꓳ ꓡꓰ꓿ ꓡ ꓠꓹ ꓟ ꓦꓬꓼ ꓠꓬꓲ ꓗꓪ꓾ ꓡꓳꓹ ꓬꓰ ꓟ ꓦꓬꓼ ꓠꓬꓲ ꓗꓪ꓾ ꓬꓲ ꓝꓲꓸ ꓠꓽ ꓠꓲ ꓟꓽ ꓝꓲ ꓦ꓾ ꓬꓲ ꓘꓳꓼ ꓠꓽ ꓠꓲ ꓣꓳ ꓔꓯ ꓟꓽ ꓖꓶ ꓔ ꓟ ꓠꓲ ꓪꓴ-ꓢ ꓡꓯꓼ ꓒꓯꓹ ꓗꓪ꓿ ꓖꓳ ꓡꓱ ꓖꓶ ꓬꓰ-ꓢꓴ ꓬꓲ ꓚꓲ ꓛꓬ ꓟꓷꓽ ꓠꓷꓹ ꓗꓪ ꓚꓳ ꓐꓯ ꓓꓴ ꓟ꓾ ꓮ ꓠꓱ ꓕꓽ ꓠꓴ ꓪꓽ ꓦꓬꓼ ꓠꓬꓲ ꓗꓪ ꓥ ꓪꓽ ꓡꓰ꓾ ꓠꓴ ꓪꓽ ꓕꓲ ꓠꓬꓲ ꓫꓵꓽ ꓟ ꓟꓳꓻ ꓕꓽ ꓠꓽ ꓢꓲ ꓛꓬ ꓖꓶ ꓠꓱꓽ ꓡꓳ ꓐꓯ ꓕꓯ ꓮ ꓟꓶ ꓠꓲ ꓢꓲ ꓢꓲ ꓓꓵꓽ ꓝꓲꓸ ꓟ ꓒ ꓕꓬ ꓑꓲ ꓡꓳ ꓐꓯ ꓪꓽ ꓡꓰ꓿ ꓕꓱ ꓟ ꓖꓶ ꓕꓱ ꓡꓱ ꓫꓵꓽ ꓫꓵꓽ ꓪꓴꓻ ꓟꓳꓻ ꓡ ꓕꓯ ꓠꓲ ꓠꓲ ꓟꓲ ꓠꓯ ꓦꓬꓼ ꓠꓬꓲ ꓟ ꓖꓴ ꓓꓴ ꓬꓳ ꓐꓯ ꓓꓴ ꓟ ꓠꓴ ꓖꓶ ꓚ ꓪ ꓓꓻ ꓥ ꓐꓯ ꓫꓵ꓿ ꓢꓷꓸ ꓞꓹ ꓥꓪ ꓟ ꓠꓴ ꓪꓳ꓿ ꓪꓴꓸ ꓐꓯ ꓠꓴ ꓪꓽ ꓖꓶ ꓬꓲ ꓛꓳꓽ ꓒꓯꓹ ꓕꓲ ꓣꓳ ꓣꓳ ꓠꓽ ꓙꓳ ꓚꓰꓼ ꓥ ꓢꓷ꓿ ꓬꓰ ꓖꓪ ꓣꓳ ꓦꓲ ꓒ ꓕꓬ ꓟ ꓛꓳꓽ ꓒꓯꓹ ꓳ꓾ ꓠꓴ ꓣꓳ ꓖꓶ ꓪꓴ-ꓢ ꓔꓯ ꓮꓽ ꓛꓲ ꓐꓰ ꓒꓳꓹ ꓬꓲꓼ ꓡꓯ ꓟ ꓐꓯ ꓖꓶ꓿ ꓮꓸ ꓙꓬ ꓟꓶ ꓓꓴ ꓬꓰ ꓐꓯ ꓟ ꓞꓳ ꓤ ꓟ ꓫꓵꓻ ꓖꓴ ꓓꓴ ꓬꓰ ꓐꓯ ꓟ ꓐꓯ꓿ ꓮ ꓡꓲ ꓬꓰ ꓠꓴ ꓪꓳ꓾ ꓠꓴ ꓠꓽ ꓟꓶ ꓫꓴ ꓟ ꓮꓸ ꓙꓬ ꓠꓽ ꓮ ꓡꓲ ꓟꓶ ꓠꓽ ꓠꓴ ꓦꓲ ꓕꓲ ꓪꓴꓸ ꓕꓲ ꓢꓶꓽ ꓫꓬꓹ ꓔ ꓠꓴ ꓗꓪ ꓓꓯ ꓢꓲ ꓟꓽ ꓪꓴꓸ ꓚꓬ ꓠꓬꓲ ꓚꓬ ꓠꓬꓲ ꓮꓽ ꓗꓹ ꓠꓯ ꓖꓯ꓿ ꓥ ꓠꓴ ꓔꓯ ꓟꓶ ꓫꓵꓻ ꓣꓳ ꓬꓳ ꓕꓲ ꓫꓵꓽ ꓟꓸ ꓟꓲ ꓔ ꓚ ꓡꓯ ꓐꓯ ꓢꓲ ꓠꓬꓲ ꓮ ꓠꓬꓲ ꓬꓲ ꓔꓯ ꓜꓲꓼ ꓡꓰ ꓟꓽ ꓢꓷ꓿ ꓖꓳ ꓡꓱ ꓥ ꓟꓲ ꓠꓴ ꓐꓲ ꓠꓽ ꓕꓲ ꓠꓱꓸ ꓐꓲ ꓢꓴ ꓔꓯ ꓟꓽ ꓐꓯ꓿ ꓠꓴ ꓪꓽ ꓐꓰ ꓪꓴ-ꓢ ꓠꓬꓲ ꓗꓴ ꓚ ꓗꓪ ꓠꓬ ꓮꓸ ꓫꓵ ꓕꓲ ꓟ ꓬꓰ ꓐꓯ ꓕꓯ ꓘꓶꓽ ꓫꓵꓽ ꓕꓲ ꓟ ꓫꓬꓹ ꓥꓳ꓿ ꓘꓶꓽ ꓫꓵꓽ ꓐꓯ ꓟ ꓠꓬ ꓛꓳꓽ ꓒꓯꓹ ꓐꓴ ꓣꓳ ꓘꓴꓽ ꓗꓪ ꓘꓶꓽ ꓫꓵꓽ ꓬꓰ ꓠꓬꓲ ꓢꓴ ꓙꓳ꓿ ꓮ ꓠꓱ ꓕꓯ ꓡꓰ ꓘꓶꓽ ꓫꓵꓽ ꓙꓳ ꓣꓳ ꓣꓳ ꓫꓵꓽ ꓚ ꓗꓪ ꓙꓳ ꓟ ꓙꓳ ꓚꓬ ꓟ ꓕꓲ ꓐꓱ ꓟ ꓚ ꓚ ꓟ ꓑꓶꓸ ꓑꓶꓸ ꓮ ꓔꓳ ꓫꓵꓽ ꓣꓳ ꓣꓳ ꓔꓯ ꓟꓳꓼ ꓡꓳ ꓫꓵꓽ ꓙꓳ꓿ ꓮ ꓕꓯ ꓘ-ꓪꓲ-ꓠꓯꓼ ꓐꓯ ꓕꓯ ꓥꓳ ꓗꓪ ꓐꓯ ꓟ ꓢ ꓠꓬ ꓐꓯ ꓓꓴ ꓟ ꓖꓶ ꓙꓳ꓿ ꓪꓴꓸ ꓡꓰ ꓗꓹ ꓔꓲ ꓟ ꓫꓱꓸ ꓧꓪ ꓢ ꓠꓬ ꓐꓯ ꓓꓴ ꓟ ꓠꓲ ꓒꓴ ꓫꓵ ꓚꓱꓹ ꓔꓯ ꓢꓲ ꓠꓬꓲ ꓓꓰ ꓖꓰ ꓣꓳ ꓫꓵꓽ꓿ ꓘ-ꓪꓯ-ꓠꓯꓼ ꓐꓯ ꓕꓯ ꓠꓲ ꓞꓳ ꓙꓳ ꓚꓱꓹ ꓔꓯ ꓟꓳꓸ ꓐꓱ ꓫꓵ꓿ ꓧꓶꓸ ꓕꓯ ꓕꓽ ꓬ-ꓗꓴ ꓬꓲ ꓦꓲ-ꓢꓲ-ꓟ-ꓕꓲ ꓣꓳ ꓪ ꓠꓹ ꓟ ꓐꓱ ꓡ ꓑꓶ ꓠ ꓦꓲ ꓗꓪ 10 ꓘꓳꓼ ꓟꓲꓽ ꓬꓰ ꓙꓳ꓿ ꓥꓪ ꓪꓯ 10 ꓘꓳꓼ ꓟꓲꓽ ꓬꓰ ꓐꓯ ꓡꓰ ꓬꓰ ꓐꓯ 10 ꓘꓳꓼ꓿ ꓪꓴꓸ ꓕꓽ ꓬꓰ ꓑ ꓟ ꓮꓸ ꓠꓹ ꓟ ꓧꓶꓸ ꓕꓯ ꓖꓴ ꓡ ꓢ ꓠꓬꓲ ꓟ ꓔꓯ ꓠꓴ ꓟꓶ 10 ꓘꓳꓼ ꓬꓲ ꓡꓯ ꓢꓲ ꓐꓯ ꓪꓴꓸ ꓕꓱ꓿ ꓪꓴꓸ ꓟ ꓬꓲ ꓐꓹ ꓐ ꓑꓯꓹ ꓟ ꓬꓲ ꓟꓯꓸ ꓪꓵ ꓟ ꓠꓽ ꓮꓽ ꓘꓶꓸ ꓧꓪ ꓫꓵꓽ ꓞꓳ ꓤ ꓠꓽ ꓟꓽ ꓥ ꓟꓽ ꓟꓳ꓿ ꓪꓴꓸ ꓠꓬꓲ ꓔꓯ ꓖꓳ ꓛꓲ ꓗꓷ ꓥ ꓪꓯ ꓖꓳ ꓡꓱ ꓟꓲ ꓘꓶꓽ ꓫꓵꓽ ꓬꓰ ꓥ ꓙꓳ꓿ ꓮ ꓡꓲ ꓕꓲ ꓟ ꓬꓰ ꓐꓯ ꓕꓽ ꓬꓲ ꓖꓼ ꓔꓲ ꓙꓳ ꓬꓲ ꓐꓶꓽ ꓗꓸ ꓠꓯꓸ ꓕꓽ ꓪꓴ-ꓢ ꓠꓽ ꓠꓴ ꓐꓰ ꓔꓬ ꓐꓷ ꓡꓯ ꓐꓯ ꓙꓳ꓿ ꓥ ꓚꓬꓹ ꓪ ꓓꓴ ꓟ ꓠꓴ ꓥ ꓚ ꓠꓬꓲ ꓡ ꓗꓪ ꓛꓳ ꓠꓽ ꓮ ꓣꓳ ꓕꓶ ꓖꓶ ꓟꓬꓽ ꓡ ꓮꓸ ꓫꓵ ꓬꓲ ꓖꓶ ꓛꓳ꓿ ꓪꓴ-ꓢ ꓠꓽ ꓠꓴ ꓐꓰ ꓔꓬ ꓐꓷ꓿ ꓪ ꓔꓯ ꓬꓲ ꓖꓬ ꓐꓯ ꓕꓽ ꓕꓯ ꓬꓲ ꓖꓶ ꓶ ꓛꓳ ꓓꓴ ꓟ ꓟꓶ ꓬꓲ ꓡ ꓥ ꓐꓯ ꓢꓲ ꓬꓲ ꓖꓶ ꓢꓲ ꓟ ꓬꓯꓼ ꓐꓷ꓿ ꓪ ꓡꓰ ꓖꓶ ꓟꓽ ꓥ ꓥ ꓖꓶ ꓥ ꓕꓲ ꓦꓲ ꓔꓯ ꓟ ꓠꓲ ꓡꓳ ꓠꓹ ꓟ ꓐꓱ ꓪꓴꓽ ꓡ ꓟꓳ ꓡ ꓚꓱꓹ ꓗꓪ ꓥ ꓔꓱꓹ ꓥ ꓢꓯꓼ ꓕꓵꓼ ꓠꓽ ꓔ ꓐꓯ ꓢꓲ ꓠꓲ ꓖꓰ ꓗꓷ ꓪ꓿ ꓖꓰ ꓗꓷ ꓕꓯ ꓠꓲ ꓟꓽ ꓪꓴꓸ ꓤ ꓓꓳ ꓠ ꓗꓷ ꓐꓷ ꓢ ꓠꓬꓲ ꓛꓲ ꓙꓳ ꓔ ꓖꓼ ꓛꓲ ꓡꓳ꓿ ꓪ ꓔ ꓖꓳ ꓟ ꓖ ꓡꓰ ꓟꓽ ꓬꓰ ꓢꓲ ꓠꓲ ꓟꓽ ꓖꓰ ꓢꓲ ꓡꓲ ꓟꓽ ꓓ꓿ ꓪ ꓔ ꓮꓽ ꓔꓲ ꓙꓳ ꓐꓷ꓿ ꓥ ꓢ ꓤ ꓕꓲ ꓟ ꓖꓶ ꓠꓲ ꓛꓬ ꓟꓽ ꓠꓻ ꓐꓱ ꓫꓵ꓿ ꓪ ꓐꓯ ꓣꓳ ꓘꓶꓽ ꓫꓵꓽ ꓕꓲ ꓟ ꓬꓰ ꓡꓯ ꓙꓳ꓿ ꓘꓶꓽ ꓫꓵꓽ ꓪꓴꓸ ꓟ ꓠꓲ ꓢ ꓠꓬꓲ ꓓꓰꓽ ꓟꓽ ꓥ꓿ ꓮ ꓡꓲ ꓕꓲ ꓟ ꓬꓰ ꓥ ꓠꓬ ꓡꓳ ꓓꓰ ꓕꓲ ꓢꓶꓽ ꓟꓳ ꓗꓪ ꓚꓳ ꓗꓳ ꓑꓳ ꓙꓽ ꓡ ꓢꓲ ꓠꓴ ꓔꓯ ꓠꓻ ꓓꓴ ꓡꓰ ꓠꓴ ꓔꓳꓸ ꓫꓵꓽ ꓬꓰ ꓥꓳ ꓐꓯ ꓪꓴ-ꓢ ꓠꓲ ꓥ ꓔꓯ ꓐꓯ ꓟꓴ ꓘꓶꓽ ꓞꓲ ꓠꓴ ꓥ ꓕꓲ ꓛꓱꓽ ꓗꓪ ꓡꓳ ꓓꓰ ꓕꓲ ꓟꓽ ꓟ ꓔꓯ ꓙꓽ ꓡ ꓢꓲ ꓠꓲ ꓡ ꓥꓳ ꓐꓯ ꓠꓴ ꓔꓯ ꓪꓴ-ꓢ ꓠꓲ ꓐꓯ ꓟꓴ ꓘꓶꓽ ꓞꓲ ꓡꓲ ꓢꓴ ꓥꓳꓽ ꓗꓪ ꓘꓶꓸ ꓦꓶꓹ ꓫꓵꓽ ꓕꓲ ꓘꓶꓽ ꓙꓳ꓿ ꓮ ꓕꓽ ꓪꓴꓸ ꓓꓵ ꓚꓰꓹ ꓐꓯ ꓓꓴ ꓟ ꓑ ꓙꓽ ꓞꓳ ꓙꓳ ꓥꓳ ꓡꓰ꓿ ꓪ ꓟ ꓠꓱ ꓕꓽ ꓬꓲ ꓟꓸ ꓟꓲ ꓕꓲ ꓟ ꓥꓳ ꓟ ꓥ ꓟꓽ ꓜꓳꓽ ꓥ ꓗꓶꓸ ꓔ ꓥ ꓒꓳꓹ ꓬꓲ ꓥꓳ ꓐꓯ ꓠꓽ ꓠꓲ ꓥ ꓫꓵꓽ ꓞꓲꓼ ꓐꓯ ꓢꓲ ꓚꓲ ꓛꓬ ꓔꓯ ꓪꓴꓸ ꓡꓰ ꓙꓱꓽ ꓪ ꓡꓰ ꓕꓲ ꓫꓵꓽ ꓬꓰ ꓫꓵꓽ꓿ ꓘ-ꓪꓯ-ꓠꓯꓼ ꓐꓯ ꓕꓽ ꓪꓴ-ꓢ ꓟꓴꓽ ꓗꓪ ꓟꓲ ꓠꓯ ꓚꓰꓼ ꓢꓴ ꓟ ꓠꓲ ꓘ-ꓪꓯ-ꓠꓯꓼ ꓘꓶꓽ ꓫꓵꓽ ꓕꓲ ꓟ ꓬꓰ ꓐꓯ ꓕꓽ ꓠꓴ ꓪꓽ ꓔꓯ ꓠꓴ ꓔꓯ ꓠꓲ ꓟꓽ ꓟꓶ ꓬꓲ ꓞꓲ ꓠꓴ ꓗꓪ ꓚꓳ ꓕꓲ ꓟꓲ ꓠꓯ ꓡꓱꓸꓼ ꓗꓪ ꓞꓳ ꓤ ꓕꓲ ꓧꓪꓹ ꓟꓬꓽ ꓡ ꓝꓲ ꓓꓴ ꓥ ꓐꓯ ꓕꓽ ꓮꓽ ꓘꓶꓸ ꓒꓵꓽˍ ꓟ ꓐꓯ ꓘꓶꓽ ꓥ ꓡꓰ꓿ ꓬꓳ-ꓠ ꓡꓰ ꓕꓲ ꓞꓲꓼ ꓣꓱꓽ ꓢꓲ ꓗꓳ ꓐꓳ ꓗꓳ ꓪꓰ ꓓꓰꓽ ꓖꓼ ꓕꓽ ꓗꓷ ꓡꓰ ꓝꓲ꓿ ꓕꓳ ꓟ ꓠꓽ ꓒꓲ ꓢꓯꓼ ꓐꓯ ꓘꓶꓽ ꓥ ꓟ ꓪꓴ-ꓢ ꓗꓪ ꓚꓳꓸ ꓠꓽ ꓮꓽ ꓟꓯꓹ ꓣꓳ ꓔꓯ ꓪꓴꓸ ꓡꓰ ꓟꓽ ꓙꓳˍ ꓟ ꓠꓱꓸ ꓐꓯ ꓕꓲ ꓪꓽ ꓔꓯ ꓙꓽ ꓟꓶ ꓛꓲ ꓡ ꓪꓴ-ꓢ ꓠꓲ ꓪꓴꓸ ꓡꓰ ꓐꓯ ꓦ ꓓꓴ ꓟ ꓮ-ꓐ-ꓡ-ꓦ ꓪꓴꓸ ꓟ ꓔꓯ ꓖꓶ ꓪꓴꓸ ꓡꓰ ꓐꓯ ꓦ ꓥ꓿ ꓠꓱꓸ ꓐꓯ ꓖꓶ ꓙꓳˍ ꓪꓴꓸ ꓡꓰ ꓖꓶ ꓔꓲ ꓑ ꓪꓴꓸ ꓟ ꓔꓯ ꓟꓽ ꓚ ꓠꓬꓲ ꓥ꓿ ꓪꓴ-ꓢ ꓗꓪ ꓚꓳꓸ ꓡ ꓓꓴ ꓟ ꓠꓬ ꓟꓽ ꓐꓲ ꓡꓰ ꓟꓽ ꓒꓬꓱꓼ ꓡ ꓟꓽ ꓗꓷ ꓡꓰ ꓛꓳ ꓒꓯꓹ ꓐꓴ ꓞꓲ ꓗꓴ ꓝꓲ ꓕꓽ ꓧꓳꓽ ꓵ ꓙꓰ ꓡꓯ꓿ ꓖꓳ ꓡꓱ ꓢꓲ ꓠꓴ ꓠꓬ ꓢꓯꓸ ꓫꓵꓽ ꓢꓯꓸ ꓙꓵꓽ ꓗꓪ ꓐꓰ ꓬꓲ ꓑꓸ ꓦꓲ ꓡꓲ ꓐꓯ ꓕꓽ ꓡꓲ ꓓꓽ ꓟ ꓔꓯ ꓐꓯ ꓖꓴ ꓥ꓿ ꓦꓲ ꓡꓲ ꓦꓲ ꓡꓲ ꓥ ꓟꓲ ꓢꓲ ꓦꓲ ꓡꓲ ꓐꓯ ꓢꓴ ꓙꓳˍ ꓥ꓿ ꓬꓲ ꓢꓯꓼ ꓟꓽ ꓔꓶ ꓦ ꓐꓷˍ꓿ ꓦꓲ ꓡꓲ ꓗꓪ ꓧꓳꓽ ꓓꓵꓽ ꓙꓰ ꓠ ꓗꓹ ꓡꓳ꓿ 20 ꓝꓲꓸ ꓠꓬꓹ ꓫꓵꓽ ꓠꓬꓹ ꓙꓰꓽ ꓗꓪ ꓐꓰ ꓕꓲ ꓫꓵꓽ ꓕꓲ ꓙꓱ꓾ ꓧꓪꓽ ꓫꓵꓽ ꓧꓪꓽ ꓙꓰꓽ ꓗꓪ ꓐꓰ ꓕꓲ ꓫꓵꓽ ꓕꓲ ꓙꓱ꓾ ꓟꓲ ꓠꓯ ꓕꓯꓽ ꓢꓲ ꓚ ꓙꓰ ꓗꓴˍ ꓟ ꓢꓯꓸ ꓫꓵꓽ ꓢꓯꓸ ꓙꓰꓽ ꓗꓪ ꓐꓰ ꓕꓲ ꓫꓵꓽ ꓕꓲ ꓙꓱ ꓠꓬ ꓢꓯꓸ ꓔꓬ ꓪ ꓠꓹ ꓟ ꓠꓴ ꓔꓯ ꓡ ꓥꓳ꓿ ꓠꓴ ꓪꓽ ꓐꓰ ꓢꓯꓸ ꓫꓵꓽ ꓢꓯꓸ ꓙꓰꓽ ꓐꓱ ꓶ ꓜꓽ ꓓꓴ ꓬꓰ ꓠꓹ ꓟ ꓜꓽ ꓫꓵꓽ ꓜꓽ ꓙꓰꓽ ꓔꓯ ꓔꓯꓹ ꓓꓵꓽ ꓙꓰ ꓢꓲ ꓡꓲ ꓗꓪ ꓫꓸ ꓗꓷ ꓠ ꓔ ꓡꓳ꓿ ꓪꓴ-ꓢ ꓠꓬ ꓪꓴ-ꓢ ꓡꓰ ꓖꓶ ꓗꓷ ꓟ ꓕꓵꓼ ꓪ ꓔꓯ ꓛꓳ ꓢꓲ ꓮꓽ ꓙꓵ ꓬꓲ ꓖꓳ ꓡꓱ ꓬꓰˍ ꓡꓳ꓿ ꓬꓲ ꓠꓽ ꓔꓱꓹ ꓜꓳꓽ ꓢꓴ ꓥꓳ ꓫꓵꓽ ꓠꓲ ꓟꓽ ꓬꓰˍ ꓐꓯ ꓓꓴ ꓟ ꓮ ꓡꓲ ꓖꓶ ꓣꓳ ꓠꓽ ꓙꓽ ꓟꓶ ꓓꓴ ꓡꓰ ꓟꓽ ꓙꓳ ꓬꓰˍ ꓥꓳ꓿ ꓕꓱ ꓗꓪ ꓓꓵꓽ ꓙꓽ ꓟꓶˍ ꓮ ꓡꓲ ꓢꓲ ꓠꓲ ꓕꓱ ꓟ ꓔꓯ ꓢꓲ ꓠꓲ ꓙꓳ ꓒ ꓕꓲ ꓜꓴ ꓟ ꓥ ꓟꓽ ꓠ ꓐꓱ ꓫꓵ꓿ ꓠꓬꓲ ꓕꓲ ꓟ ꓟ ꓔꓯ ꓥ ꓚ ꓕꓲ ꓗꓪ ꓡꓯ ꓠꓬ ꓐꓯ ꓢꓲ ꓡꓯꓼ ꓒꓯꓹ ꓟ ꓕꓲ ꓡꓰ ꓛꓶ ꓢꓲ ꓕꓲ ꓛꓬ ꓕꓽ ꓠꓴ ꓡꓯꓼ ꓒꓯꓹ ꓥꓪ ꓡꓳ ꓫꓵ ꓙꓳ ꓚꓰꓼ ꓥ ꓐꓱ ꓫꓵ꓿ ꓡ ꓟ ꓕꓲ ꓟ ꓟꓳ ꓕꓽ ꓮ ꓠꓬ ꓓꓽ ꓟꓳ ꓐꓯ ꓢꓲ ꓠꓬꓲ ꓮ ꓠꓬ ꓔꓯ ꓕꓲ ꓗꓪ ꓠꓸ ꓑꓳ ꓗꓪ ꓛꓰꓹ ꓖꓶˍ ꓟ ꓡꓰ ꓐꓰ ꓮ ꓔꓯ ꓤ ꓛꓰꓹ ꓖꓶˍ ꓠꓲ ꓐꓯ ꓠꓸ ꓐꓱ ꓫꓵ꓿ ꓳ ꓠꓴ ꓟꓶ ꓫꓵ ꓥ ꓐꓱ ꓡꓯ ꓧꓪ꓿ ꓠꓴ ꓪꓽ ꓦꓬꓼ ꓠꓬꓲ ꓗꓪ ꓠꓽ ꓪꓴ-ꓢ ꓠꓲ ꓧꓳꓽ ꓡ ꓐꓱ ꓫꓵ꓿ ꓕꓲ ꓫꓵꓽ ꓟ ꓕꓲ ꓜꓴ ꓕꓲ ꓜꓴ ꓕꓲ ꓜꓴ꓿ ꓮ ꓕꓯ ꓬꓲ ꓪꓽ ꓦꓬꓼ ꓠꓬꓲ ꓗꓪ ꓢꓲꓽ ꓫꓬ ꓟ ꓟꓽ ꓫꓬ ꓟ ꓮ ꓣꓱꓽ ꓡꓰ ꓔ ꓓꓴ ꓕꓱ ꓟꓳ ꓪꓴꓸ ꓕꓯ ꓠꓲ ꓟꓽ ꓫꓬ ꓐꓯ ꓛꓲ꓿ ꓖꓳ ꓡꓱ ꓗꓷ ꓢꓲꓽ ꓫꓬ ꓟ ꓠꓲ ꓫꓵꓽ ꓟ ꓐꓯ ꓐꓷˍ꓿ ꓖꓳ ꓟ ꓠꓲ ꓠꓲ ꓬꓲ ꓜꓰ ꓮ ꓔꓯ ꓖꓳ ꓡꓱ ꓗꓷ ꓔ ꓐꓷ꓿ ꓠꓬꓲ ꓟ ꓕꓲ ꓟ ꓕꓲ ꓝꓲꓸ ꓟ ꓥ ꓬꓲ ꓟꓳꓻ ꓔ ꓮ ꓠꓯ ꓟꓳ-ꓫꓲ ꓕꓲ ꓫꓸ ꓤ ꓳ ꓕꓲ ꓫꓵꓽ ꓠꓴ ꓪꓽ ꓕꓲ ꓫꓸ ꓤ ꓟ ꓡꓰ ꓮ ꓡꓲ ꓐꓯ ꓠꓴ ꓪꓽ ꓐꓰ ꓢꓯꓸ ꓫꓵꓽ ꓢꓯꓸ ꓙꓰꓽ ꓐꓱ ꓶ ꓜꓽ ꓓꓴ ꓬꓰ ꓠꓹ ꓟ ꓙꓳ 21 ꓝꓲꓸ ꓗꓪ ꓮ ꓠꓬꓲ ꓟ ꓡ ꓐꓯ ꓓꓴ ꓟ ꓡꓰ ꓣꓳ ꓟꓽ ꓢꓷ ꓥ ꓪꓯ꓿ ꓪꓴꓸ ꓕꓽ ꓮ ꓠꓬꓲ ꓠꓬꓲ ꓐꓱ ꓶ ꓥ ꓐꓯ ꓓꓴ ꓟ ꓡꓰ ꓟꓽ ꓢꓷ ꓔ ꓢꓲ꓿ ꓪꓴꓸ ꓕꓽ ꓮ ꓠꓬꓲ ꓫꓵꓽ ꓥ ꓐꓯ ꓓꓴ ꓟ ꓡꓰ ꓟꓽ ꓢꓷ ꓔ ꓢꓲ꓿ ꓕꓱ ꓗꓪ ꓣꓳ ꓚꓬꓹ ꓜꓽ ꓓꓴ ꓕꓲ ꓟ ꓘꓴ ꓓꓴ ꓥꓳ꓿ ꓗ ꓡ ꓟꓵ ꓚꓳ ꓕꓲ ꓐꓱ꓾ ꓡꓳ ꓟꓲ ꓟꓵ ꓚꓳ ꓕꓲ ꓐꓱ꓾ ꓙ ꓑ ꓗꓪ ꓚꓳ ꓕꓲ ꓐꓱ꓾ ꓲ-ꓖ-ꓡ ꓗꓪ ꓚꓳ ꓕꓲ ꓐꓱ꓾ ꓕꓲ-ꓐꓯ ꓗꓪ ꓚꓳ ꓕꓲ ꓐꓱ ꓥꓳ꓿ ꓮꓽ ꓙꓵ ꓘꓴ ꓜꓲꓼ ꓡ ꓕꓽ ꓜꓽ ꓫꓵꓽ ꓐ ꓡꓰ ꓫꓵꓽ ꓙꓽ ꓖꓶ ꓡꓯ ꓐꓯ ꓐꓯ ꓜꓽ ꓚ ꓢꓴ ꓠꓽ ꓪꓴꓸ ꓠꓬꓲ ꓦꓲ ꓛꓲ ꓐ ꓠꓽ ꓬꓲ ꓟꓶ ꓟꓽ ꓙꓳ ꓟ ꓬꓲ ꓞꓲ ꓫꓵꓽ ꓫꓬ ꓢꓲ ꓠꓲꓹ ꓫꓵ ꓓꓴ ꓟ ꓜꓽ ꓗ ꓝꓲ ꓟꓽ ꓠꓲꓹ ꓫꓵ ꓓꓴ ꓟ ꓪꓴꓸ ꓡꓰ ꓜꓰꓽ ꓝꓲ ꓐꓯ ꓢꓴ ꓠꓲ ꓬꓲ ꓟꓽ ꓠ ꓬꓲ ꓥꓳ ꓢꓯꓸ ꓖꓯ꓿ ꓖꓳ ꓡꓱ ꓟꓲ ꓦꓲ-ꓡꓲ-� ꓟ ꓗꓪ ꓮ ꓠꓬꓲ ꓟ ꓡ ꓓꓴ ꓙ ꓫꓵ ꓢꓯꓸ ꓫꓵ ꓢꓯꓸ ꓙꓰ ꓟ ꓠꓬꓲ ꓘꓶꓻ ꓕꓲ ꓘꓶ ꓦ ꓟ ꓕꓲ ꓫꓵꓽ ꓟ ꓔꓯ ꓡꓰ ꓥ ꓐꓯ ꓠꓲꓸ ꓐꓯ ꓕꓽ ꓐꓯ ꓢꓲ ꓦ ꓟ ꓕꓲ ꓘꓹ ꓟ ꓕꓲ ꓠꓬꓲ ꓟ ꓬꓲ ꓘꓴꓽ ꓗꓪ ꓮ ꓠꓬꓲ ꓜꓽ ꓐꓱ ꓫꓵ ꓙꓳ ꓧꓪ ꓫꓵ ꓧꓪ ꓙꓰ ꓐꓱ ꓟ ꓗꓪ ꓖꓰ ꓢꓲ ꓠꓴ ꓖꓶ ꓠ ꓠꓬꓲ ꓥ꓿ ꓕꓲ ꓠꓬꓲ ꓟ ꓬꓲ ꓘꓴꓽ ꓗꓪ ꓢ ꓦ ꓑꓳꓸ 200 ꓗꓲ ꓡꓳꓸ ꓟꓽ ꓞꓲ ꓜꓽ ꓙꓳ꓿ ꓕꓲ ꓠꓬꓲ ꓘꓴꓽ ꓗꓪ ꓪꓴꓸ ꓕꓽ ꓬꓲ ꓮꓽ ꓔꓳ ꓔꓳ ꓖꓶ ꓟꓽ ꓜꓽ ꓬꓲ ꓜꓽ ꓠꓲꓹ ꓫꓵ ꓓꓴ ꓟ ꓢꓲ ꓜꓽ ꓪꓴꓸ ꓫꓵ꓿ ꓪꓴꓸ ꓕꓽ ꓠꓬꓲ ꓟ ꓬꓲ ꓑꓸ ꓕꓲ ꓟ ꓬꓲ ꓟ ꓕꓲ ꓟ ꓪꓴꓸ ꓕꓽ ꓠꓴ ꓪꓽ ꓑ ꓙꓽ ꓝꓲ ꓓꓴ ꓟ ꓠꓯꓼ ꓠꓲ ꓡꓲ ꓗꓪ ꓟꓶꓽ ꓦ ꓜꓯꓼ ꓠꓲ ꓟ ꓠꓬꓲ ꓠꓬꓲ ꓐꓯ ꓮ ꓑ ꓢꓷꓸ ꓡ ꓥꓳ ꓥ꓿ 42 48 ꓪꓴꓸ ꓕꓽ ꓪꓴꓸ ꓗꓪ ꓚꓲ ꓡꓰ ꓙꓳ ꓢꓲ ꓪꓴꓸ ꓐꓯ ꓕꓲ ꓠꓬꓲ ꓟ ꓠꓬꓲ ꓘꓹ ꓕꓯ 400 ꓑꓳꓸ ꓠꓬꓲ ꓠꓬꓲ ꓕꓯ ꓠꓲ 800 ꓑꓳꓸ ꓮ ꓐꓶ ꓠꓴ ꓣꓳ ꓮꓸ ꓫꓵ ꓕꓲ ꓟ ꓠꓲ ꓜꓽ ꓝꓲ ꓥ ꓐꓱ ꓫꓵ ꓥꓳ ꓡꓰ꓿ ꓦꓯꓸ ꓑ ꓦꓯꓸ ꓐꓰ ꓖꓶ ꓠꓬꓹ ꓪ꓾ ꓦꓯꓸ ꓑ ꓐꓰ ꓠꓬꓹ ꓤ ꓖꓶ ꓠꓬꓹ ꓪ꓿ ꓖꓳ ꓢꓲ ꓐꓯ ꓮ ꓡꓯꓸ ꓟꓽ ꓛꓶ ꓠꓬꓹ ꓪ ꓥ ꓪꓯ꓿ ꓜꓽ ꓫꓵꓽ ꓟ ꓐꓱ ꓫꓵꓽ ꓜꓽ ꓫꓵꓽ ꓟ ꓪꓴꓸ ꓧꓪ ꓠꓲ ꓠꓴ ꓪꓽ ꓔꓯ ꓥꓪ ꓫꓸ ꓜꓽ ꓐꓱ ꓫꓵꓽ ꓖꓳ ꓡꓱ ꓥ ꓟꓲ ꓠꓴ ꓪꓽ ꓮ ꓡꓲ ꓡꓰ ꓟꓽ ꓥ ꓟꓽ ꓐꓯˍ ꓟ ꓪꓴ-ꓢ ꓠꓲ ꓐꓯˍ ꓐꓯ ꓳ ꓘꓰ ꓐꓱ ꓫꓵꓽ ꓦꓯꓸ ꓑ ꓬꓲ ꓝꓲꓸ ꓛꓲ ꓡ ꓕꓽ ꓪꓴ-ꓢ ꓠꓲ ꓢꓷꓸ ꓠꓲꓹ ꓖꓶ ꓡ ꓥꓳ꓿ ꓢꓲꓹ ꓟ ꓓꓶꓸ ꓕꓽ ꓕꓱ ꓡꓱ ꓓꓶ꓾ ꓙ ꓕꓽ ꓕꓱ ꓡꓱ ꓙ꓾ ꓬꓲ ꓝꓲꓸ ꓟ ꓗꓹ ꓙꓰ ꓟꓽ ꓓꓵꓽ ꓡ ꓠ ꓬꓲ ꓝꓲꓸ ꓟ ꓕꓱ ꓡꓱ ꓦꓲ ꓟ ꓡꓲ ꓟ ꓢꓲ ꓒꓲꓽ ꓟ ꓝꓲꓸ ꓢꓲ ꓠꓬꓲ ꓕꓱ ꓡꓱ ꓜꓯ ꓮꓽ ꓚꓵ ꓟꓸ ꓖꓶ ꓡ ꓥꓳ ꓐꓯ ꓓꓴ ꓟ ꓬꓲ ꓦ ꓡꓱ ꓐꓳˍ꓿ ꓪꓴ-ꓢ ꓐꓰ ꓠꓲꓹ ꓟ ꓕꓲ ꓧꓶꓽˍ꓿ ꓬꓰ-ꓢꓴ ꓠꓲ ꓕꓲ ꓘꓶꓽ ꓐꓱ ꓫꓵꓽ ꓙꓳˍ꓿ ꓤ ꓠꓱ ꓔꓯ ꓕꓲ ꓠꓬꓲ ꓪꓴꓸ ꓓꓵ ꓤ ꓫꓱꓹ ꓖꓴ ꓠꓲ ꓪꓽ ꓘꓴ ꓖꓴ ꓠꓲ ꓬꓰ ꓕꓯ ꓬꓲ ꓛꓳꓽ ꓒꓯꓹ ꓪ ꓕꓯ ꓠꓲ ꓮ ꓡꓲ ꓐꓯˍ꓿ ꓮ ꓟꓲ ꓗꓹ ꓕꓲ ꓮ ꓟꓲ ꓗꓬ ꓐꓱ ꓫꓵꓽ ꓗꓹ ꓔꓲ ꓩꓴ ꓐꓱ ꓫꓵꓽ꓿ ꓬꓰ-ꓢꓴ ꓠꓲ ꓮ ꓡꓲ ꓐꓯˍ꓿ ꓕꓽ ꓬꓰ ꓟ ꓟꓴꓽ ꓗꓪ ꓗꓴꓷꓼ ꓠꓽ ꓕꓱ ꓡꓱ ꓫꓵꓽ ꓗꓪ ꓛꓳ ꓢꓲ ꓠꓲ ꓚꓱꓼ ꓡ ꓟꓽ ꓐꓱꓳ꓿ ꓟꓴꓽ ꓗꓪ ꓕꓲ ꓢ ꓛꓲ ꓐꓯ ꓞꓳ ꓟꓳꓽ ꓟꓽ ꓠꓬꓲ ꓡꓳ ꓐꓷˍ ꓤ ꓓꓵ ꓙꓳ ꓠꓬꓲ ꓡꓳ ꓬꓰ ꓐꓷˍ ꓐꓯ꓿ ꓑ ꓙꓽ ꓞꓳ ꓕꓲ ꓘꓶꓽ ꓟ ꓐꓯ ꓛꓬ ꓢꓴ ꓕꓲ ꓪꓴꓸ ꓡꓰ ꓐꓱ ꓫꓬ ꓠꓯ ꓤ ꓠꓱ ꓙꓳ ꓠꓬꓲ ꓙꓳ ꓞꓳ ꓟꓳꓽ ꓔꓯ ꓫꓬꓼ ꓬꓰ ꓐꓱ ꓫꓵ ꓥ ꓟꓽ ꓠꓽ ꓪꓴꓸ ꓡꓰ ꓟꓽ ꓐꓯˍ꓿ ꓠꓲꓹ ꓟ ꓟ ꓬꓰ-ꓢꓴ ꓠꓲ ꓐꓯ ꓓꓴ ꓐꓯ ꓔꓯ ꓘꓳ ꓣꓴ ꓓꓴ ꓟ ꓬꓰ-ꓢꓴ ꓳ ꓘꓰ ꓟꓸ ꓒ ꓠꓲ ꓐꓯ ꓓꓰ ꓐꓽ ꓞꓲ ꓟꓸ ꓒ ꓠꓲ ꓐꓯ ꓔꓯ ꓥꓳ ꓐꓯ ꓢꓲ ꓠꓲ ꓙꓵꓻ ꓠꓬꓲ ꓟ ꓠꓲꓹ ꓟ ꓠꓴ ꓪꓽ ꓥ ꓟꓲ ꓠꓲꓹ ꓟ ꓖꓳ ꓕꓲ ꓫꓱꓹ ꓟ ꓙꓳ ꓐꓷ꓿ ꓪꓴ-ꓢ ꓠꓲ ꓠꓴ ꓪꓽ ꓐꓯ ꓓꓽ ꓦ ꓕꓽ ꓔꓬ ꓥꓳ ꓟ ꓠꓴ ꓚꓲ ꓡꓰ ꓬꓰ ꓐꓯ ꓓꓽ ꓘꓣ ꓐꓱ ꓫꓵꓽ ꓠꓽ ꓖꓳ ꓡꓱ ꓥ ꓟꓲ ꓕꓱ ꓟ ꓡꓰ ꓠꓬꓲ ꓟ ꓡꓰ ꓬꓲ ꓕꓲ ꓘꓶꓽ ꓡꓰ ꓟꓽ ꓐꓯ꓿ ꓬꓲ ꓢꓶꓸ ꓔ ꓐꓱ ꓫꓵꓽ ꓣꓳ ꓡꓰ ꓖꓳ ꓕꓲ ꓞꓲꓼ ꓗꓪ ꓪꓴ-ꓢ ꓔꓯ ꓦ ꓡꓱ ꓐꓳ ꓓꓻ ꓡ ꓟꓽ ꓓ ꓡ꓿ ꓟꓸ ꓒ ꓕꓱ ꓫꓵꓽ ꓮ ꓞꓲ ꓔꓯ ꓠꓴ ꓛꓲ ꓐꓴ ꓠꓽ ꓘꓶꓸ ꓛꓲ ꓔ ꓥꓳ ꓫꓵꓽ ꓖꓯ ꓔꓴ ꓗꓪ ꓟꓸ ꓟꓲ ꓟ ꓕꓲ ꓙꓵꓽ ꓔꓲ ꓟꓸ ꓡꓯ ꓐꓯ ꓕꓽ ꓮ ꓞꓲ ꓠꓽ ꓮ ꓡꓲ ꓟꓽ ꓐꓯ꓿ ꓮ ꓠꓯ ꓥ ꓕꓲ ꓫꓬꓹ ꓖꓯ ꓮ ꓘꓶꓸ ꓬꓰ ꓟꓽ ꓗꓴꓸ ꓔ ꓢꓲꓽ ꓡꓰ ꓐꓱ ꓫꓵꓽ ꓥ ꓪꓯ꓿ ꓮ ꓞꓲ ꓟꓽ ꓐꓯ ꓥ꓾ ꓮ ꓞꓲ ꓮ ꓡꓲ ꓟꓽ ꓐꓯ꓿ ꓐꓯ ꓡ ꓚꓬꓼ ꓐꓯ ꓐꓱ ꓫꓵ ꓚꓬꓼ ꓐꓯ ꓐꓱ ꓫꓵ ꓕꓲ ꓗꓷ꓿ ꓥꓳ ꓕꓯ ꓮ ꓞꓲ ꓔꓯ ꓢꓯꓼ ꓖꓴ ꓓꓴ ꓟ ꓪꓴꓸ ꓕꓲ ꓑ ꓟ ꓮ ꓡꓲ ꓢꓯꓼ ꓖꓴ ꓪ꓿ ꓮ ꓠꓯ ꓮ ꓞꓲ ꓪꓴ-ꓢ ꓠꓲ ꓠꓴ ꓔꓯ ꓬꓲꓼ ꓐꓯ ꓥꓳ ꓐꓯ ꓠꓲ ꓠꓴ ꓕꓱ ꓠꓴ ꓔ ꓕꓲ ꓑ ꓟ ꓖꓶ ꓒꓶꓻ ꓠ ꓝꓲꓸ ꓟ ꓖꓶ ꓗꓷ ꓗꓷ ꓟꓽ ꓗ ꓡ꓿ ꓟꓷꓽ ꓠꓷꓹ ꓟ ꓖꓶ ꓗꓸ ꓫꓸ ꓪ ꓕꓱ ꓜꓰꓼ ꓡ ꓥꓳ꓿ ꓙꓽ ꓖꓶ ꓕꓽ ꓖꓶ ꓔꓴ ꓗꓪ ꓟꓸ ꓟꓲ ꓕꓲ ꓟ ꓔꓴ ꓗꓪ ꓕꓲ ꓟ ꓔꓴ ꓗꓪ ꓕꓲ ꓟ ꓟ ꓬꓲ ꓟꓸ ꓟꓲ ꓟ ꓗꓸ ꓕꓱ ꓡꓱ ꓜꓯꓻ ꓜꓳꓽ ꓡ ꓥꓳ꓿ ꓠꓴ ꓠꓽ ꓠꓲ ꓪꓴ-ꓢ ꓳ꓾ ꓥ ꓔꓯ ꓬꓲ ꓙꓵꓻ ꓖꓴ ꓡ ꓠꓲ ꓫꓸ ꓟꓳ꓿ ꓮ ꓟꓶ ꓠꓲ ꓥ ꓔꓯ ꓢꓷꓸ ꓠꓲꓹ ꓐꓰ ꓢꓯꓼ ꓪꓽ ꓐꓰ ꓚꓴꓽ ꓬꓲ ꓧꓳꓽ ꓖꓶ ꓡꓯ ꓫꓸ ꓟꓳ꓿ ꓫꓸ ꓟꓳ ꓕꓲ ꓘꓶꓽ ꓟ ꓗꓪ ꓚꓳ ꓟꓳ ꓕꓲ ꓫꓵꓽ ꓠꓴ ꓪꓽ ꓡꓰ ꓪꓴꓸ ꓡꓰ ꓬꓰ ꓚꓰꓼ ꓥ ꓢꓲ ꓮ ꓠꓯ ꓪꓴ-ꓢ ꓳ꓾ ꓡꓲ ꓦ ꓥꓪꓽ ꓞꓲ ꓑꓯꓸ ꓠꓽ ꓥ ꓠꓽ ꓘꓶꓽ ꓟꓽ ꓘꓵ ꓟꓽ ꓥ ꓟꓶ ꓡꓰ ꓥꓪꓽ ꓦ ꓘꓳꓼ ꓙꓳ ꓡ ꓠꓴ ꓟꓶ ꓛꓳꓼ ꓦ ꓘꓳꓼ ꓙꓳ ꓔꓯ ꓟꓽ ꓓꓳ ꓡ ꓠꓯ ꓟꓽ ꓐꓯ ꓕꓲ ꓘꓶꓽ ꓡꓰ ꓟꓽ ꓐꓯ꓿ ꓳ ꓘꓰ ꓐꓱ ꓫꓵ꓿ ꓖꓳ ꓡꓱ ꓠꓬꓲ ꓬꓲꓼ ꓤ ꓠꓬꓲ ꓤ ꓐꓴ ꓔꓯ ꓢꓯꓼ ꓖꓶ ꓠꓲꓹ ꓫꓵ ꓓꓴ ꓟ ꓠꓯ ꓠꓲ ꓣꓳ ꓡꓰ ꓥ ꓟꓽ ꓠ ꓙꓽ ꓟꓶ ꓫꓵ ꓕꓲ ꓧꓪꓹ ꓧꓪ ꓗ ꓡ ꓕ ꓪꓴ-ꓢ ꓔꓯ ꓡꓯꓼ ꓙꓱ ꓢꓲ ꓠꓬꓲ ꓪꓴ-ꓢ ꓳ꓾ ꓮ ꓠꓱ ꓔꓯ ꓠꓳꓽ ꓪ ꓔꓯ ꓡꓰ ꓠꓴ ꓠꓲꓹ ꓬꓲ ꓙ ꓦ ꓥ꓾ ꓮ-ꓐ-ꓡ-ꓦ ꓔꓯ ꓡꓰ ꓠꓴ ꓠꓲꓹ ꓬꓲ ꓙ ꓦ ꓥ꓾ ꓟꓳ-ꓫꓲ ꓡꓰ ꓮ ꓠꓯ ꓙ ꓖꓴ ꓒꓲꓼ ꓟꓽ ꓙꓳ ꓬꓲ ꓐꓯ ꓕꓯ ꓙ ꓖꓴ ꓫꓬꓹ ꓖꓶ ꓥ꓿ ꓮ ꓠꓱ ꓢꓲ ꓒꓽ ꓬꓰ-ꓢꓴ ꓦꓬꓼ ꓠꓬꓲ ꓗꓪ ꓡꓰ ꓫꓵꓻ ꓙꓳ ꓐꓯ ꓢꓲ ꓠꓲ ꓡ-ꓢ-ꓣꓴ ꓠꓬ ꓡꓲ ꓠꓬꓲ ꓙꓳ ꓡꓯ ꓗꓷ ꓫꓵꓻ ꓓꓴ ꓟ ꓪꓴꓸ ꓟ ꓡꓰ ꓢꓯꓼ ꓬꓲꓼ ꓡ ꓥ꓿ ꓕꓱ ꓡꓱ ꓪꓽ ꓠꓬꓲ ꓫꓵꓽ ꓪꓴ-ꓢ ꓕꓲ ꓣꓳ ꓔꓯ ꓥꓪ ꓣꓱꓽ ꓙ ꓪ ꓠꓬꓲ ꓬꓲ ꓙꓵꓹ ꓪꓴ-ꓢ ꓠꓴ ꓖꓶ ꓡ ꓠꓬꓲ ꓫꓸ ꓟꓳ ꓐꓯ ꓓꓴ ꓟ ꓣꓳ ꓐꓯ ꓓꓴ ꓔ ꓐꓷ ꓡꓰ꓿ ꓖꓳ ꓕꓯ ꓖꓳ ꓟ ꓗꓪ ꓐꓰ ꓠꓬ ꓪꓴ-ꓢ ꓡꓰ ꓧꓳꓽ ꓙꓰ ꓟ ꓚꓱꓹ ꓗꓪ ꓣꓳ ꓥ ꓟꓲ ꓛꓳ ꓫꓱꓽ ꓪ ꓡꓰ ꓥꓳ ꓐꓯ ꓠꓬ ꓣꓳ ꓔꓯ ꓥ ꓟꓲ ꓔꓱꓹ ꓜꓳꓽ ꓟ ꓡ ꓞꓳ ꓚꓬꓹ ꓖꓶ ꓡ ꓥ ꓢꓲ ꓔꓱꓹ ꓜꓳꓽ ꓟ ꓚꓬꓹ ꓟꓶ ꓕꓯ ꓠꓯꓼ ꓠꓲ ꓮꓽ ꓘꓶꓸ ꓒꓵꓽ ꓟ ꓶꓼ ꓤ ꓫꓱꓹ ꓤ ꓟꓶ ꓟ ꓚꓬꓹ ꓟꓶ ꓓꓴ ꓕꓲ ꓫꓵꓽ ꓥ ꓐꓷ꓿ ꓕꓱ ꓕꓲ ꓑ ꓠꓬ ꓣꓳ ꓕꓲ ꓑ ꓠꓻ ꓢꓴ ꓥꓳ ꓥ꓿